ꓕꓱ ꓕꓲ ꓙꓵꓹ ꓠꓬ ꓢꓲ ꓡꓲ ꓟ ꓓꓯꓽ ꓢꓲ ꓢꓲ ꓡꓲ ꓗꓷ ꓡꓰ ꓝꓲ ꓡꓯ ꓣꓳ ꓦ ꓜꓽ ꓓꓴ ꓦ ꓜꓽ ꓓꓴ ꓬꓲ ꓙꓵꓹ ꓥ ꓡꓳ꓿ ꓥꓳ ꓡꓱ ꓠꓬꓲ ꓣꓳ ꓔꓯ ꓦ ꓜꓽ ꓚ ꓖꓶ ꓢꓴ ꓠꓬ ꓣꓳ ꓠꓲꓹ ꓠꓴ ꓟ ꓟꓸ ꓒ ꓢ-ꓟꓴ-ꓬꓲ ꓗꓪ ꓐꓰ ꓦ ꓜꓽ ꓚ ꓖꓶ ꓡ ꓥꓳ꓿ ꓥꓳ ꓡꓱ ꓠꓬꓲ ꓣꓳ ꓠꓲꓹ ꓟ ꓥ ꓟꓲ ꓦ ꓟꓬ ꓢꓶꓽ ꓒꓴ ꓖꓶ ꓡ ꓠꓹ ꓟ ꓪꓴ-ꓢ ꓔꓯ ꓣꓳ ꓚꓲ ꓛꓬ ꓓꓰꓽ ꓡꓯ꓿ ꓮꓽ ꓙꓵ ꓢꓴ ꓧꓪ ꓧꓪ꓿ ꓚꓬꓴ ꓓꓴ ꓮꓽ ꓜꓴ ꓟ ꓥꓪ ꓐꓯ ꓘꓶ ꓕꓲ ꓘꓶꓹ ꓟꓽ ꓠ ꓠꓹ ꓔꓬ ꓠꓬꓲ ꓢ ꓣꓳ ꓟ ꓮꓽ ꓙꓵ ꓢꓴ ꓧꓪ ꓧꓪ꓿ ꓮ ꓔꓯ ꓜꓲꓽ ꓓ ꓪꓽ ꓪꓴ-ꓢ ꓔꓯ ꓫꓸ ꓟꓳ꓿ ꓠꓬꓲꓸ ꓟꓲ ꓣꓳ ꓕꓲ ꓘꓳꓼ ꓕꓲ ꓧꓪꓹ ꓪꓴ-ꓢ ꓔꓯ ꓫꓸ ꓟꓳ ꓑꓮꓲ ꓬꓰˍ ꓟ ꓜꓳ ꓟ ꓜꓳ ꓮꓽ ꓘꓶꓸ ꓜꓳꓽˍ ꓡꓳ ꓥ꓿ ꓦ ꓐ ꓕꓱ ꓕꓲ ꓟ ꓠꓬ ꓫꓸ ꓙꓽˍ ꓟ ꓦꓬꓼ ꓠꓬꓲ ꓟꓲ ꓠꓯ ꓕꓲ ꓒꓳꓹ ꓕꓱ ꓡꓱ ꓗꓹ ꓥꓳ꓿ ꓖꓳ ꓡꓱ ꓡ ꓐꓯˍ ꓟꓲ ꓣꓳ ꓪꓴ-ꓢ ꓤ ꓠꓱ ꓐꓴ ꓠꓬ ꓠꓲꓹ ꓟ ꓗꓪ ꓐꓰ ꓬꓰˍ ꓟ ꓗꓪ ꓐꓰ ꓟꓷꓽ ꓠꓷꓹ ꓗꓪ ꓐꓰ ꓮ ꓡꓲ ꓐꓯ ꓪꓴ-ꓢ ꓔꓯ ꓫꓸ ꓟꓳˍ ꓟ ꓕꓱ ꓡꓱ ꓬꓰ ꓟꓶˍ ꓟ ꓠꓽ ꓜꓲꓽ ꓓꓴ ꓬꓰ ꓟꓶˍ ꓟ ꓠꓽ ꓮ ꓟꓬ ꓟꓽ ꓞꓲ ꓠꓲꓹ ꓘꓪ ꓫꓵ ꓓꓴ ꓙꓳˍ ꓥ ꓥ꓿ ꓖꓳ ꓡꓱ ꓠꓬꓲ ꓚꓳ ꓒꓯꓹ ꓐꓴ ꓣꓳ ꓠꓬ ꓶꓼ ꓤ ꓫꓱꓸ ꓤ ꓐꓯ ꓕꓯ ꓠꓬ ꓕꓲ ꓧꓪꓹ ꓕꓲ ꓧꓪꓹ ꓠꓬ ꓣꓳ ꓠꓬ ꓛꓲ ꓔꓱꓹ ꓗꓪ ꓟ ꓒꓴ ꓐ ꓓꓯ ꓡꓰ ꓓꓵꓽ ꓙˍ ꓟ ꓢꓷ ꓥ꓿ ꓣꓳ ꓧꓪꓸ ꓧꓪ ꓢꓯꓸ ꓔꓬ ꓟꓶˍ ꓟ ꓢꓲ ꓡꓲ ꓔꓬ ꓟꓶˍ ꓟ ꓥ ꓟꓲ ꓪꓴ-ꓢ ꓬꓲ ꓣꓱꓽ ꓛꓰ ꓥꓳ꓿ ꓕꓲ ꓠꓬꓲ ꓗꓪ ꓢ ꓔꓴ ꓢꓯꓼ ꓦ ꓟ ꓢ ꓳ ꓢ ꓟꓶ ꓧꓪꓹ ꓢꓯꓼ ꓦ ꓟ ꓬꓲ ꓒꓵꓽ ꓐꓶ ꓥꓳ ꓐꓯ ꓠꓬ ꓣꓳ ꓐꓶ ꓐ ꓡ ꓡ꓿ ꓮꓽ ꓟ ꓟꓲ ꓐꓶ ꓟꓽ ꓐ ꓡ ꓥ꓿ ꓖꓳ ꓡꓱ ꓠꓬꓲ ꓕꓱ ꓡꓱ ꓫꓵꓽ ꓑꓶꓸ ꓓꓴˍ ꓟꓲ ꓪꓴ-ꓢ ꓔꓯ ꓫꓸ ꓟꓳ ꓐꓯ ꓙꓰ ꓙꓳˍ꓿ ꓡꓳꓸ ꓠꓬꓲ ꓕꓯ ꓠꓬ ꓪꓴ-ꓢ ꓶꓼ ꓤ ꓫꓱꓸ ꓤ ꓶꓼ ꓤ ꓫꓱꓸ ꓤ ꓐꓯˍ ꓟ ꓕꓱ ꓕꓲ ꓘꓶꓽ ꓠꓬ ꓠꓬꓲꓸ ꓟꓲ ꓣꓳ ꓦ ꓡꓱ ꓢꓴˍ ꓡꓰ ꓑꓳꓽ ꓧꓪꓹ ꓛꓱꓽ ꓗꓪ ꓟ ꓥ ꓐꓷ꓾ ꓣꓳ ꓦ ꓡꓱ ꓢꓴˍ ꓡꓰ ꓐꓯ ꓗꓪ ꓟ ꓥ ꓐꓷ꓿ ꓣꓳ ꓦ ꓡꓱ ꓢꓴ ꓠꓬ ꓢꓴ ꓥꓳꓽ ꓗꓪ ꓐꓯ ꓠꓬ His blessings ꓟꓽ ꓥ꓾ ꓬꓲ ꓶꓼ ꓤ ꓫꓱꓸ ꓤ꓿ ꓢꓴ ꓥꓳꓽ ꓗꓪ ꓐꓯ ꓠꓬ ꓗꓹ ꓙꓲ ꓟꓽ ꓥ꓿ ꓝꓮꓲ ꓕꓲ ꓘꓶꓽ ꓠꓬ ꓒ ꓒꓳꓽ ꓘꓳ ꓐꓴ ꓚꓬꓴ ꓥ ꓠꓬ ꓶꓼ ꓬꓰ ꓶꓼ ꓖꓽ ꓐꓱ ꓫꓵꓽ꓾ ꓝꓮꓲ ꓠꓬ ꓲ ꓫꓵꓽ ꓲ ꓗꓽ ꓐꓱ ꓫꓵꓽ꓿ ꓔꓲ ꓫꓵꓽ ꓠꓬ ꓣꓳ ꓦ ꓡꓱ ꓢꓴˍ ꓡꓰ ꓐꓯ ꓗꓪ ꓐꓷ꓿ ꓪꓴ-ꓢ ꓪꓴ ꓔꓯ ꓟꓽ ꓢꓲ ꓢꓴ ꓠꓬ ꓕꓱ ꓡꓱ ꓐꓯ ꓟꓽ ꓗꓴꓸ꓾ ꓪꓴ-ꓢ ꓶꓼ ꓤ ꓫꓱꓸ ꓤ ꓥꓳ ꓐꓯ ꓟꓽ ꓗꓴꓸ꓾ ꓬꓲ ꓪꓽ ꓠꓬ ꓡꓰ ꓐꓯ ꓔꓬ ꓕꓯ ꓕꓱ ꓟ ꓠꓬ ꓡ ꓗꓲ ꓥꓳ ꓡ ꓗꓲ ꓥꓳ ꓐꓯ ꓗꓹ ꓠꓬ ꓡ ꓗꓲ ꓢꓯꓸ ꓪꓯ ꓙꓳ ꓮꓸ ꓫꓵ ꓮꓸ ꓫꓵ ꓙꓳ꓿ ꓝꓮꓲ ꓠꓬ ꓮꓸ ꓫꓵ ꓐꓯ ꓛꓳ ꓓꓰ ꓐꓯ ꓫꓵ ꓟꓽ ꓥ꓿ ꓝꓮꓲ ꓠꓬ ꓮꓸ ꓫꓵ ꓐꓯ ꓡꓳ ꓟꓲ ꓥꓳ ꓐꓯ ꓠꓬ ꓗꓽ ꓗꓽ ꓥꓳ ꓓꓳ ꓫꓵ꓿ ꓠꓬꓲ ꓐꓯ ꓠꓬ ꓮ ꓣꓳ ꓕꓲ ꓗꓪ ꓥꓳ ꓐꓯ ꓠꓬ ꓫꓵꓽ ꓧꓴꓲ ꓥ꓾ ꓫꓵꓽ ꓩꓴ ꓙꓲˍ ꓡꓯ ꓐꓯ ꓗꓹ ꓠꓬ ꓟꓲ ꓠꓯ ꓠꓬ ꓪꓴ-ꓢ ꓔꓯ ꓶꓼ ꓤ ꓫꓱꓸ ꓤ ꓕꓱ ꓡꓱ ꓐꓯ ꓟꓽ ꓗꓴꓸ꓾ ꓖꓳ ꓡꓱ ꓠꓬꓲ ꓣꓳ ꓪꓴ-ꓢ ꓤ ꓠꓱ ꓕꓲ ꓜꓴ ꓟꓷꓽ ꓠꓷꓹ ꓗꓪ ꓐꓰ ꓮ ꓡꓲ ꓐꓰ ꓠꓲꓹ ꓟ ꓗꓪ ꓐꓰ ꓪꓴ-ꓢ ꓶꓼ ꓤ ꓫꓱꓹ ꓤ ꓥ ꓐꓰ ꓗꓪ ꓟ ꓕꓱ ꓡꓱ ꓪꓴ-ꓢ ꓡꓱ ꓔꓯ ꓡꓯꓼ ꓫꓴ ꓖꓶ ꓡ ꓟ ꓑꓶꓸ ꓓꓴ ꓮ ꓟꓬ ꓟꓽ ꓞꓲ ꓠꓲꓹ ꓘꓪ ꓫꓵ ꓓꓴ ꓙꓳˍ ꓥ ꓥ꓿ ꓖꓳ ꓡꓱ ꓠꓬꓲ ꓠꓴ ꓐꓯ ꓗꓴꓸ ꓐꓯ ꓟꓽ ꓗꓴꓸ ꓡꓰ ꓠꓴ ꓐꓯ ꓗꓴꓸ ꓐꓯ ꓟꓽ ꓗꓴꓸ ꓡꓰ ꓠꓲ ꓟ-ꓕꓲ-ꓓꓳ 5 ꓕꓱ 45 ꓝꓲ ꓗꓪ ꓠꓬ ꓪꓴ-ꓢ ꓠꓬ ꓟꓶꓽ ꓦ ꓟꓶꓽ ꓦ ꓡꓲ ꓖꓶˍ ꓟ ꓥ ꓠꓬ ꓟꓶꓽ ꓞ ꓐ ꓖꓶˍ ꓟ ꓙꓰ ꓥ ꓟꓲ ꓪꓴ-ꓢ ꓗꓪ ꓐꓰ ꓖꓶ ꓡ ꓥ꓿ ꓞꓳ ꓤ ꓠꓴ ꓦ ꓡꓱ ꓟꓽ ꓦ ꓡꓱ ꓠꓬ ꓟꓽ ꓐꓱ ꓔꓬ ꓪ꓿ ꓪꓴ-ꓢ ꓠꓬ ꓶꓼ ꓤ ꓫꓱꓹ ꓤ ꓮꓽ ꓙꓵ ꓢꓴ ꓔꓯ ꓖꓶ ꓔꓬ ꓥ ꓐꓯˍ ꓟ ꓑꓶꓸ ꓓꓴ ꓟꓽ ꓦ ꓡꓱ ꓢꓴ ꓡꓰ ꓟꓽ ꓖꓶ ꓔꓬ ꓫꓵꓽ ꓟꓽ ꓥ꓿ ꓧꓹ ꓕꓯ ꓥꓪ ꓞꓲ ꓣꓳˍ ꓟ ꓦꓬꓼ ꓠꓬꓲ ꓗꓪ ꓠꓽ ꓪꓴ-ꓢ ꓶꓼ ꓤ ꓫꓱꓹ ꓤ ꓠꓬ ꓣꓳ ꓦ ꓡꓱ ꓢꓴ ꓔꓯ ꓖꓶ ꓛꓲ ꓐꓯ ꓥꓪ ꓡꓰ ꓕꓱ ꓡꓱ ꓮꓽ ꓘꓶꓸ ꓓꓵꓽ ꓙ ꓞꓳ ꓡꓰ ꓪ꓿ ꓥ ꓢꓲꓽ ꓫꓬ ꓕꓳ ꓶ ꓗꓪ ꓢꓪꓸ ꓠꓬꓲ ꓖꓳ ꓡꓱ ꓟꓽ ꓐꓯ ꓐꓷ꓿ ꓪꓴ-ꓢ ꓶꓼ ꓤ ꓫꓱꓹ ꓤ ꓠꓬ ꓮ ꓡꓲ ꓐꓯ ꓟꓽ ꓦ ꓡꓱ ꓢꓴ ꓥ ꓦ ꓡꓱ ꓢꓴ ꓮꓽ ꓙꓵ ꓔꓯ ꓖꓶ ꓔꓬ ꓥ꓿ ꓖꓳ ꓡꓱ ꓟꓲ ꓟꓽ ꓦ ꓡꓱ ꓢꓴ ꓠꓬ ꓪꓴ-ꓢ ꓫꓸ ꓟꓳ ꓐꓳ ꓟꓳ ꓐꓯ ꓟꓽ ꓗꓴꓸ ꓡ ꓗꓲ ꓗꓪ ꓐꓰ ꓥ ꓮ ꓡꓲ ꓐꓯ ꓫꓵꓽ ꓧꓪꓰ ꓗꓪ ꓐꓯ ꓔꓬ꓿ ꓖꓳ ꓡꓱ ꓟꓲ ꓪꓴ-ꓢ ꓤ ꓠꓱ ꓐꓯ ꓠꓬ ꓪꓴ-ꓢ ꓶꓼ ꓤ ꓫꓱꓹ ꓤ ꓥ ꓐꓰ ꓐꓯ ꓟꓶˍ ꓟ ꓠꓽ ꓮ ꓟꓬ ꓟꓽ ꓞꓲ ꓐꓬꓽ ꓢꓲ ꓟꓽ ꓞꓲ ꓮ ꓡꓲ ꓐꓯ ꓐꓬꓽ ꓕꓽ ꓧꓶꓸ ꓟꓽ ꓞꓲ ꓛꓲˍ ꓟ ꓚꓲ ꓞꓲ ꓪꓴꓽ ꓣꓱ ꓢꓲ ꓟꓽ ꓞꓲ ꓙꓲˍ ꓟ ꓪꓴ-ꓢ ꓔꓯ ꓫꓱꓸ ꓠꓱˍ ꓟ ꓐꓯ ꓘꓶꓽ ꓕꓲ ꓟ ꓠꓽ ꓮ ꓟꓬ ꓟꓽ ꓞꓲ ꓠꓲꓹ ꓘꓪ ꓫꓵ ꓓꓴ ꓙꓳˍ ꓐꓷ ꓥ꓿ ꓖꓳ ꓡꓱ ꓠꓬꓲ ꓠꓬꓲꓸ ꓟꓲ ꓕꓱ ꓕꓲ ꓙꓵꓹ ꓗꓪ ꓠꓬ ꓪꓴ-ꓢ ꓶꓼ ꓤ ꓫꓱꓹ ꓤ ꓟꓶ ꓚꓱꓹ ꓢ ꓚꓱꓹ ꓗꓪ ꓐꓰ ꓣꓳ ꓙ ꓡꓯꓽ ꓘꓳ ꓠꓲꓹ ꓫꓵ ꓥ꓿ ꓬꓲ ꓪꓴꓸ ꓕꓲ ꓚꓱꓹ ꓔꓯ ꓣꓳ ꓓꓵꓽ ꓙ ꓠꓹ ꓟ ꓟ-ꓕꓲ-ꓕꓳ ꓶ ꓗꓪ ꓡꓳꓸ ꓠꓬꓲ ꓡꓯ꓿ ꓟ-ꓕꓲ-ꓕꓳ 6 ꓕꓱ 33 ꓝꓲ ꓕꓲ ꓝꓲꓸ ꓥꓳ ꓥ꓿ ꓟ-ꓕꓲ-ꓕꓳ 6 ꓕꓱ 33 ꓝꓲ ꓮꓽ ꓙꓵ ꓢꓲ ꓗꓸ ꓠꓯꓸ ꓢꓲ ꓗꓪ ꓐꓯ ꓓꓴ ꓬꓲ ꓡꓯ꓿ ꓠꓴ ꓪꓽ ꓠꓽ ꓪꓴ-ꓢ ꓗꓴꓷꓼˍ ꓐꓰ ꓕꓲ ꓐꓱ ꓟꓽ ꓐꓯˍ ꓢꓲꓽ ꓥ꓿ ꓠꓴ ꓪꓽ ꓠꓽ ꓪꓴ-ꓢ ꓗꓴꓷꓼˍ ꓐꓰ ꓬꓲ ꓙꓲ ꓫꓵꓽˍ ꓟ ꓔꓯ ꓧꓶꓸ ꓕꓯ ꓧꓪ꓿ ꓖꓳ ꓡꓱ ꓠꓬ ꓕꓱ ꓟꓬ ꓟ ꓮꓽ ꓙꓵ ꓠꓴ ꓪꓽ ꓔꓯ ꓖꓶ ꓡ ꓥꓳ꓿ ꓮꓽ ꓟ ꓔꓯ ꓖꓶˍ ꓐꓯˍ꓾ ꓮ ꓐꓯ ꓥꓪ ꓔꓯ ꓖꓶ ꓡ ꓥꓳ ꓐꓯ ꓠꓬ ꓥꓪ ꓔꓯ ꓖꓶ ꓡ ꓥꓳ꓿ ꓖꓳ ꓕꓲ ꓗꓪ ꓡꓳꓸ ꓠꓬꓲ ꓕꓯ ꓠꓬ ꓪꓴ-ꓢ ꓬꓲ ꓗꓴꓷꓼˍ ꓐꓰ ꓬꓲ ꓙꓲ ꓫꓵꓽˍ ꓟ ꓔꓯ ꓧꓪ ꓗꓴꓸ ꓠꓬ ꓪꓴ-ꓢ ꓠꓬ ꓣꓳ ꓔꓯ ꓣꓳ ꓣꓳ ꓬꓰˍ ꓟ ꓬꓲ ꓔ ꓖꓶ ꓡ ꓥ ꓐꓯˍ꓿ ꓮ ꓟꓬ ꓟꓽ ꓞꓲ ꓠꓲꓹ ꓘꓪ ꓫꓵꓹ ꓛꓱꓽ ꓐꓯ ꓘꓶ ꓕꓲ ꓟ ꓥꓳ꓿ ꓕꓲ ꓗꓪ ꓡꓳꓸ ꓠꓬꓲ ꓕꓯ ꓠꓬ ꓕꓲ ꓗꓪ ꓣꓳ ꓟꓲ ꓠꓯ ꓡ ꓞꓳ ꓠꓬ ꓮ ꓡꓲ ꓐꓯ ꓮꓸ ꓫꓵ ꓔꓯ ꓞꓲꓹ ꓐꓯ ꓐꓯ ꓕꓯ ꓟ-ꓕꓲ-ꓕꓳ ꓵ ꓕꓯ ꓠꓬ ꓖꓪꓽ ꓓꓴ ꓔꓯ ꓞꓲꓹ ꓐꓷ ꓐꓯˍ ꓥ꓿ ꓝꓮꓲ ꓠꓬ ꓜꓽ ꓓꓴ ꓔꓯ ꓖꓶ ꓮꓽ ꓘꓶꓸ ꓞꓲ ꓗꓴˍ ꓐꓷ ꓕꓱ ꓡꓱ ꓐꓯꓳ꓿ ꓖꓳ ꓡꓱ ꓟꓲ ꓚꓲ ꓚ ꓠꓬꓲ ꓕꓲ ꓠꓬ ꓕꓱ ꓡꓱ ꓫꓵꓽ ꓠꓬ ꓬꓲ ꓛꓬ ꓟꓶꓽ ꓤ ꓥ ꓬꓲ ꓠꓬꓴ ꓤ ꓟ ꓟꓲꓽ ꓐꓶꓽ ꓘꓶꓽ ꓥ ꓐꓷˍ꓿ ꓮ ꓡꓲ ꓥ ꓟꓲ ꓮ ꓡꓲ ꓐꓯ ꓪꓴ-ꓢ ꓢꓯꓼ ꓟꓬ ꓔꓯ ꓗꓪꓽ ꓫꓵꓽ ꓢꓴ ꓕꓲ ꓣꓳ ꓬꓲ ꓚꓰ ꓬꓲ ꓟꓶꓽ ꓓꓳꓽ ꓟ ꓔꓯ ꓣꓳ ꓣꓱꓽ ꓙ ꓟꓽ ꓪ꓾ ꓫꓱꓸ ꓖꓶ ꓟꓽ ꓪ꓾ ꓬꓲ ꓠꓶꓸ ꓡꓶꓽ ꓧꓪ ꓟꓽ ꓪ ꓕꓱ ꓡꓱ ꓗꓷ ꓡꓰ꓿ ꓖꓳ ꓡꓱ ꓠꓴ ꓪꓽ ꓠꓬꓲ ꓬꓰ ꓠ ꓗꓹ ꓟ ꓠꓬ ꓬꓲ ꓗꓴꓷꓼ ꓐꓰ ꓬꓲ ꓙꓵꓻ ꓫꓬꓼ ꓟ ꓔꓯ ꓧꓶꓸ ꓕꓯ ꓧꓪ ꓐꓯˍ꓿ ꓔꓱ ꓗꓪ the first ꓟꓽ ꓥ꓾ ꓬꓲ ꓪꓴꓸ ꓐꓯ ꓢꓲ ꓟꓽ ꓥ꓿ ꓔꓱ ꓗꓪ ꓬꓲ ꓪꓴꓸ ꓐꓯ ꓟ ꓠꓬ ꓢꓲ ꓑꓯ ꓫꓬ ꓐꓯ ꓘꓶ꓾ ꓒꓲ ꓢꓯꓼ ꓐꓯ ꓘꓶ ꓕꓲ ꓟ ꓡꓰ ꓗꓹ꓿ ꓞꓳ ꓤ ꓐꓴ ꓠꓽ ꓧꓪ ꓠꓽ ꓧꓪ ꓔꓬ ꓖꓶ ꓬꓲ ꓪꓴꓸ ꓐꓯ ꓕꓲ ꓘꓶꓽ ꓟ ꓠꓽ ꓥ꓿ The first ꓬꓲ ꓪꓴꓸ ꓗꓪꓽ ꓐꓯ ꓠꓴ ꓥ꓿ ꓚꓳ ꓢꓴ ꓬꓲ ꓦ ꓒꓯꓽ ꓓꓰ ꓘꓳ ꓒꓵꓽ ꓚꓳ ꓗꓪꓽ ꓐꓯ ꓙꓽ꓿ ꓖꓳ ꓡꓱ ꓠꓬꓲ ꓮꓸ ꓫꓵ ꓟꓽ ꓬꓲ ꓘꓶꓸ ꓕꓯ ꓬꓲ ꓪꓴꓸ ꓒꓲ ꓢꓯꓼ ꓢꓲ ꓑꓯ ꓫꓬ ꓪꓴ-ꓢ ꓔꓯ ꓧꓪ ꓠꓹ ꓟ ꓠꓽ ꓪꓴ-ꓢ ꓠꓲꓹ ꓡꓶꓽ ꓥ ꓐꓷˍ꓿ ꓖꓳ ꓡꓱ ꓠꓬꓲ ꓠꓴ ꓪꓽ ꓠꓬꓲ ꓬꓲ ꓗꓴꓷꓼ ꓐꓰ ꓬꓲ ꓙꓵꓻ ꓫꓬꓼ ꓟ ꓔꓯ ꓐꓯ ꓔꓯ ꓪꓴ-ꓢ ꓗꓴꓷꓼ ꓠꓬ ꓡꓳ ꓗꓪ ꓙꓳˍ꓿ ꓟꓴ ꓗꓪ ꓕꓲ ꓢꓲ ꓗꓪ ꓖꓳ ꓡꓱ ꓠꓬꓲ ꓪꓴ-ꓢ ꓬꓲ ꓟꓴꓽ ꓗꓪ ꓕꓲ ꓢꓲ ꓗꓪ ꓔꓬ ꓟ ꓬꓲ ꓠꓲꓹ ꓡꓶꓽ ꓬꓲ ꓚꓱꓹ ꓕꓲ ꓟ ꓔꓯ ꓚ ꓠꓬꓲ ꓠꓴ ꓪꓽ ꓐꓱ ꓶ ꓮꓸ ꓫꓵ ꓐꓯˍ꓾ ꓣꓱꓽ ꓬꓰˍ ꓟ ꓡꓰ ꓐꓯ ꓠꓴ ꓪꓽ ꓔꓯ ꓡꓴꓽ ꓖꓶ ꓡ ꓥꓳ ꓐꓯˍ꓿ ꓮ ꓟꓬ ꓟꓽ ꓞꓲ ꓠꓲꓹ ꓘꓪ ꓫꓵꓸ ꓫꓵ ꓐꓯ ꓘꓶ ꓕꓲ ꓟ ꓥꓳ ꓥ꓿ ꓖꓳ ꓡꓱ ꓕꓲ ꓗꓪ ꓡꓳꓸ ꓠꓬꓲ ꓕꓯ ꓠꓬ ꓣꓳ ꓕꓲ ꓗꓪ ꓔꓬ ꓢꓴ ꓠꓬ ꓢꓷꓸˍ ꓥ꓾ ꓢꓷꓹ ꓠꓷꓼ ꓕꓯꓹ ꓟ ꓠꓷꓼ ꓐꓯˍ ꓟ ꓢꓷꓸˍ ꓟꓽ ꓢꓷꓸ ꓢꓴ ꓮ ꓟꓬ ꓪꓽ ꓙꓳˍ꓿ ꓢꓷꓸ ꓢꓴ ꓙꓳˍ ꓙꓳˍ ꓟ ꓥ꓿ ꓮ ꓕꓯ ꓧꓪ ꓒꓴ ꓥꓳ ꓠꓯ ꓠꓬ buy one get one free ꓕꓱ ꓡꓱ ꓐꓯˍ ꓐꓷˍ꓿ ꓖꓳ ꓡꓱ ꓠꓬꓲ ꓣꓳ ꓠꓬ ꓪꓴ-ꓢ ꓠꓲꓹ ꓡꓶꓽ ꓪꓴ-ꓢ ꓚꓱꓹ ꓔꓯ ꓧꓪ ꓕꓯ ꓠꓬ ꓪꓴ-ꓢ ꓠꓬ ꓣꓳ ꓔꓯ ꓕꓲ ꓟ ꓖꓶ ꓠꓴ ꓐꓱ ꓶ ꓟꓽ ꓐꓯ ꓟ ꓖꓶ ꓪꓴ-ꓢ ꓠꓬ ꓓꓵꓽ ꓗꓷ ꓩꓴ ꓡ ꓪꓴ ꓫꓵ ꓬꓲ ꓟꓸ ꓟꓲ ꓕꓲ ꓟ ꓐꓴ ꓮ ꓟꓬ ꓟꓽ ꓞꓲ ꓠꓲꓹ ꓗꓪ ꓫꓵ ꓓꓴ ꓙꓳˍ ꓥ꓿ ꓕꓲ ꓧꓪꓹ ꓙꓳ ꓕꓯ ꓠꓬ ꓟꓯꓸ ꓐꓹ ꓕꓲ ꓣꓳ ꓟꓯꓸ ꓐꓹ ꓦꓲ ꓗꓪ ꓟꓲꓽ ꓬꓰ ꓣꓳ ꓖꓶ ꓬꓰ ꓗꓴˍ ꓟ ꓥ꓿ ꓖꓳ ꓕꓯ ꓟꓯꓸ ꓐꓹ ꓦꓲ ꓗꓪ ꓟꓲꓽ ꓬꓰ ꓕꓯ ꓠꓬ ꓖꓳ ꓗꓪ ꓤ ꓠꓱ ꓤ ꓠꓬ ꓧꓪꓽ ꓗꓴ ꓓꓵꓽ ꓡꓳꓹ ꓣꓳ ꓙꓳ ꓕꓯ ꓬꓲ ꓟꓹ ꓐ ꓬꓲ ꓟꓹ ꓟ ꓡꓰ ꓐꓯˍ ꓐꓯ ꓕꓯ ꓠꓬ ꓥꓪ ꓠꓬꓲ ꓟꓳ ꓕꓳ ꓠꓴ ꓡꓳꓸ ꓢꓴ ꓥꓪ ꓫꓵꓻ ꓕꓯ ꓠꓬ ꓖ ꓠꓴ ꓖꓶ ꓟꓲꓽ ꓟ ꓟꓽ ꓙꓳ ꓠꓬ ꓬꓲꓼ ꓙꓰˍ ꓕꓱ ꓡꓱ ꓐꓯˍ ꓙꓳ꓿ ꓗꓸ ꓠꓯꓸ ꓪ ꓬꓲ ꓪ ꓠꓬ ꓬꓲ ꓐꓹ ꓐ ꓟ ꓖꓶ ꓫꓵꓻ ꓬꓲ ꓟꓹ ꓟ ꓖꓶ ꓫꓵꓻ ꓙꓳ꓿ ꓮ ꓕꓯ ꓟꓽ ꓫꓵꓻ ꓧꓶꓸ ꓕꓯ ꓠꓽ ꓮ ꓡꓲ ꓐꓳ ꓔ ꓐꓯ ꓕꓯ ꓤ ꓠꓱ ꓬꓲ ꓒꓳꓽ ꓕꓱ ꓟ ꓔꓯ ꓠꓱ ꓢꓴ ꓠꓬ ꓮꓽ ꓙꓵ ꓡꓱꓸꓼ ꓣꓴ ꓔꓯꓹ ꓙꓰ ꓐꓯ ꓓꓳ ꓕꓲ ꓟ ꓙꓳˍ ꓐꓷˍ ꓙꓳ꓿ ꓮ ꓕꓯ ꓠꓬ ꓢꓲ ꓒꓽ ꓐ ꓤ ꓟ ꓠꓲ ꓶꓻ ꓤ ꓪꓴꓽˍ ꓥ ꓐꓯˍ ꓟ ꓑꓶꓸ ꓓꓴ ꓙꓳˍ ꓐꓴ ꓕꓯ ꓮꓽ ꓟ ꓖꓶ ꓟꓽ ꓡꓱ ꓓꓳ ꓕꓳ ꓒꓬꓽ ꓕꓲ ꓟ ꓙꓳ ꓕꓳ ꓔꓱꓹ ꓓ ꓐꓷˍ ꓙꓳ꓿ ꓮꓽ ꓟ ꓖꓶ ꓖꓪ ꓶꓻ ꓤ ꓟꓳˍ ꓟ ꓔꓯ ꓖꓽ ꓧꓪ ꓖꓽ ꓧꓪ ꓖꓶ ꓔꓯ ꓮ ꓕꓯ ꓠꓬ ꓮ ꓕꓲ ꓟ ꓧꓶꓸ ꓕꓯ ꓥꓪ ꓤ ꓠꓱ ꓠꓬꓲ ꓠꓬꓲˍ ꓟ ꓬꓲ ꓒꓳꓽ ꓥ ꓡꓯ ꓐꓯ ꓢꓲ ꓕꓱ ꓡꓱ ꓔꓱꓹ ꓕꓯ ꓖꓳ ꓛꓱꓹ ꓕꓲ ꓒꓳꓹ ꓔꓱꓹ ꓠꓬꓲ ꓕꓯ ꓠꓬ ꓤ ꓠꓱ ꓬꓲ ꓒꓳꓽ ꓕꓱ ꓟ ꓡꓰ ꓪ ꓢꓴ ꓠꓬ ꓮ ꓡꓲ ꓐꓯ ꓦꓲ ꓠꓯꓸꓼ ꓗꓪ ꓮꓽ ꓙꓵ ꓟ ꓖꓶ ꓩꓴ ꓐꓯ ꓕꓱ ꓟ ꓐꓳ ꓓ ꓐꓷˍ ꓙꓳ꓿ ꓖꓳ ꓕꓯ ꓠꓬ ꓦꓲ ꓮꓽ ꓙꓵ ꓬꓲ ꓪ ꓡꓰ ꓪ ꓐꓯ ꓚ ꓟꓲ ꓕꓲ ꓟ ꓙꓳ ꓥ꓿ ꓔꓴ ꓗꓪ ꓐꓯ ꓠꓲꓹ ꓫꓵˍ ꓟ ꓫꓵꓽ ꓥ꓿ ꓪꓴ-ꓢ ꓔꓯ ꓣꓴ ꓟꓶ ꓡꓰ ꓠꓬ ꓢꓲ ꓒꓽ ꓔꓯ ꓣꓴ ꓟꓶ ꓡꓰ ꓠꓬ ꓬꓲ ꓗꓴꓷꓼ ꓐꓰ ꓬꓲ ꓙꓰ ꓫꓬꓻ ꓟ ꓬꓲ ꓔꓱꓹ ꓜꓳꓽˍ ꓟ ꓬꓲ ꓔꓯ ꓠꓲꓹ ꓡꓶꓽ ꓕꓯ ꓛꓳ ꓠꓬ ꓬꓲ ꓡꓯꓼ ꓡꓰ ꓐꓯ ꓣꓱꓽ ꓬꓯꓼˍ ꓟ ꓶꓼ ꓤ ꓫꓱꓹ ꓤ ꓥ ꓟꓲ ꓕꓱ ꓡꓱ ꓓꓵꓽ ꓗꓷ ꓩꓴ ꓡ ꓐꓷˍ꓿ ꓖꓳ ꓡꓱ ꓠꓬꓲ ꓮ ꓟꓬ ꓟꓽ ꓞꓲ ꓠꓲꓹ ꓘꓪ ꓫꓱꓹ ꓫꓵꓽ ꓐꓯ ꓘꓶꓽ ꓕꓲ ꓟ ꓥ꓿ ꓖꓳ ꓡꓱ ꓠꓬꓲ ꓪꓴ-ꓢ ꓪ ꓡꓰˍ ꓠꓬ ꓢꓲ ꓒꓽ ꓪ ꓡꓰˍ ꓠꓬ ꓣꓳ ꓔꓯ ꓬꓲ ꓣꓱꓽ ꓬꓯꓼˍ ꓟ ꓖꓶ ꓪꓴ-ꓢ ꓖꓶ ꓡ ꓥ ꓐꓯˍ ꓟ ꓬꓲ ꓦ ꓡꓱ ꓐꓳ ꓠꓲꓹ ꓐꓯ ꓘꓶꓽ ꓕꓲ ꓟ ꓥ꓿ ꓣꓳ ꓪꓴ-ꓢ ꓠꓬ ꓟꓽ ꓡꓳꓼ ꓟꓽ ꓛꓵˍ ꓡꓳꓼ ꓟꓽ ꓡꓳꓼ ꓝꓰꓹ ꓟꓽ ꓝꓰꓹ ꓖꓶ ꓢꓴ ꓟꓽ ꓥ ꓐꓷˍ꓿ ꓒ ꓡꓳꓼ ꓒ ꓛꓲ ꓖꓶ ꓢꓴ ꓥꓳ꓿ ꓠꓴ ꓢꓪꓸ ꓠꓬꓲ ꓠꓯ ꓡ ꓞꓳ ꓥꓪꓽ ꓔꓴ ꓔꓯ ꓖꓶ ꓤ ꓮ ꓟꓬ ꓠꓴ ꓘꓴꓽ ꓜꓰꓽ ꓡꓰ꓾ 12 ꓠꓴ ꓘꓴꓽ ꓜꓰꓽ ꓡꓰ꓾ ꓤ ꓠꓬ ꓡ ꓞꓳ ꓡꓲ ꓔꓴ ꓔꓯ ꓖꓶ ꓤ ꓮ ꓟꓬ ꓜꓰꓽ ꓡꓰ꓾ ꓫꓵꓻ ꓠꓴ ꓘꓴꓽ ꓜꓰꓽ ꓡꓰ꓿ ꓖꓳ ꓡꓱ ꓠꓬꓲ ꓪꓴ-ꓢ ꓕꓲ ꓒꓳꓹ ꓗꓪ ꓐꓰ ꓖꓶ ꓡ ꓟ ꓠꓯ ꓖꓶ ꓥꓳ ꓐꓯ ꓕꓯ ꓠꓯ ꓡꓳ ꓟ ꓡꓳ ꓡꓳ ꓟ ꓡꓳ ꓟ ꓡꓳ ꓟ ꓛꓲ ꓝꓰꓹ ꓟꓽ ꓝꓰꓹ ꓖꓶ ꓡꓳ ꓫꓵꓽ ꓟꓽ ꓥ ꓐꓷ꓿ ꓮꓽ ꓙꓵ ꓡꓱꓸꓼ ꓪꓴ-ꓢ ꓖꓶ ꓡ ꓫꓵꓽ ꓥ ꓐꓷˍ꓿ ꓕꓱ ꓗꓪ ꓜꓰꓻ ꓡꓰ ꓗꓪ ꓛꓲ ꓥ ꓟꓲ ꓪꓴ-ꓢ ꓖꓶˍ ꓥ ꓐꓯˍ ꓟ ꓐꓴ ꓓꓴ ꓮ ꓟꓬ ꓟꓽ ꓞꓲ ꓠꓲꓹ ꓘꓪ ꓫꓵˍ꓿ ꓠꓴ ꓪꓽ ꓐꓽ ꓩꓯ ꓐꓽ ꓩꓯ ꓐꓱ ꓫꓵꓽ ꓤ ꓠꓬ ꓟꓳꓻ ꓗꓽ ꓕ ꓐꓱ ꓫꓵꓽ ꓖꓳ ꓗꓪ ꓛꓲ ꓠꓬ ꓮ ꓡꓲ ꓤ ꓮ ꓠꓬ ꓛꓲ ꓤ ꓠꓴ ꓥ ꓠꓬꓲ ꓘꓰꓸ ꓕꓯ ꓖꓳ ꓬꓰ ꓮ ꓟꓬ ꓤ ꓡꓰ ꓤ꓿ ꓖꓳ ꓡꓱ ꓠꓬꓲ ꓪꓴ-ꓢ ꓠꓯꓸꓼ ꓗꓪ ꓠꓬ ꓶꓼ ꓤ ꓫꓱꓹ ꓤ ꓬꓲ ꓢꓲ ꓒꓽ ꓥ ꓟ ꓑꓶꓸ ꓓꓴ ꓣꓳ ꓔꓯ ꓒ ꓐꓲ ꓒ ꓡꓳꓼ ꓖꓶ ꓢꓴ ꓥ꓿ ꓮ ꓟꓶ ꓡꓳ ꓟꓲ ꓥꓳ ꓖꓳ ꓐꓯ ꓠꓬ ꓮ ꓑꓸ ꓐꓯ ꓟ ꓢꓷꓸ ꓥꓯꓼ ꓐꓳ ꓐꓯ ꓟ ꓢꓷꓸ ꓝꓮꓲ ꓠꓬ ꓥꓯꓼ ꓡꓳꓼ ꓐꓯ ꓟ ꓢꓷꓸ ꓮ ꓠꓴ ꓐꓯ ꓟ ꓢꓷꓸ ꓥ꓿ ꓪꓴ-ꓢ ꓠꓬ ꓮ ꓠꓴ ꓕꓲ ꓛꓱꓽ ꓟꓲꓽ ꓣꓱꓽ ꓢꓴ ꓟꓽ ꓥ ꓐꓷ ꓥ ꓟꓽ ꓥ꓿ ꓪꓴ-ꓢ ꓠꓬ ꓮ ꓑꓸ ꓕꓲ ꓛꓱꓽ ꓗꓪ ꓟꓲꓽ ꓣꓱꓽ ꓢꓴ ꓥ ꓐꓷ꓿ ꓠꓴ ꓐꓱ ꓶ ꓥꓪ ꓐꓱ ꓶ ꓪꓴ-ꓢ ꓠꓬ ꓮ ꓑꓸ ꓗꓪ ꓟꓲꓽ ꓣꓱꓽ ꓢꓴ ꓟꓴ ꓣꓳ ꓐꓱ ꓶ ꓡꓰ ꓐꓯ ꓬꓲ ꓗꓴꓷꓼ ꓐꓰ ꓬꓲ ꓙꓵꓽ ꓫꓬ ꓟ ꓧꓪ ꓠꓬꓲ ꓠꓴ ꓪꓽ ꓔꓯ ꓔ ꓖꓴ ꓡ ꓥꓳ ꓡꓳꓽ ꓖꓴ ꓡꓳꓸ ꓔꓯ ꓗꓸ ꓗꓹ ꓛꓲ ꓗꓹ ꓟꓽ ꓛꓲ ꓗꓷ꓿ ꓗꓸ ꓕꓲ ꓒꓯꓼ ꓕꓲ ꓢꓲ ꓠꓬꓲ ꓒꓯꓼ ꓐꓴ ꓡ ꓗꓹ ꓛꓲ ꓗꓹ ꓟꓽ ꓛꓲ꓿ ꓮꓽ ꓘꓶꓸ ꓗꓹ ꓛꓲ ꓥ꓿ ꓕꓲ ꓟꓳꓻ ꓓꓴ ꓕꓲ ꓢꓲ ꓠꓬꓲ ꓟꓳꓻ ꓓꓴ ꓔ ꓡꓳ ꓗꓹ ꓛꓲ ꓗꓹ ꓟꓽ ꓛꓲ꓿ ꓮꓽ ꓘꓶꓸ ꓗꓹ ꓛꓲ ꓥ꓿ ꓖꓳ ꓡꓱ ꓠꓬꓲ ꓪꓴ-ꓢ ꓠꓬ ꓣꓳ ꓔꓯ ꓮ ꓟꓬ ꓟꓽ ꓞꓲ ꓠꓲꓹ ꓠꓵˍ ꓥ꓿ ꓖꓳ ꓡꓱ ꓠꓬꓲ ꓮꓽ ꓠꓱ ꓗꓪ ꓬꓲꓼ ꓠꓽ ꓠꓬꓲ ꓪꓴ-ꓢ ꓠꓲꓹ ꓡꓶꓽ ꓧꓪ ꓠꓬꓲ ꓬꓲꓼ ꓠꓽ ꓠꓬꓲ ꓪꓴ-ꓢ ꓟꓵꓽ ꓗꓪ ꓑꓲ ꓪ꓿ ꓬꓲ-ꓡꓲ-ꓬ ꓠꓬꓲ ꓪꓴ-ꓢ ꓠꓲꓹ ꓡꓶꓽ ꓧꓪ ꓠꓬꓲ ꓪꓴ-ꓢ ꓟꓵꓽ ꓗꓪ ꓑꓲ ꓪ꓿ ꓖꓳ ꓡꓱ ꓠꓬꓲ ꓪꓴ-ꓢ ꓠꓲꓹ ꓡꓶꓽ ꓧꓪ ꓟ ꓠꓬ ꓧꓪ ꓗꓳꓹ ꓓꓵ ꓕꓲ ꓒꓳꓹ ꓗꓪ ꓟ ꓶꓼ ꓤ ꓫꓱꓹ ꓤ ꓥ ꓟꓲ ꓥꓳ꓿ ꓦ ꓕꓲ ꓒꓳꓹ ꓗꓪ ꓟ ꓶꓼ ꓤ ꓫꓱꓹ ꓤ ꓥ ꓟꓲ ꓥꓳ ꓥ ꓟ ꓥ꓿ ꓖꓳ ꓡꓱ ꓠꓬꓲ ꓪꓴ-ꓢ ꓠꓯꓸꓼ ꓗꓪ ꓠꓬ ꓦ ꓗꓪ ꓖꓶ ꓙꓳ ꓐꓷ꓾ ꓧꓪ ꓗꓪ ꓖꓶ ꓙꓳ ꓐꓷ꓾ ꓮꓽ ꓙꓵ ꓡꓱꓸꓼ ꓡꓰ ꓐꓯ ꓪꓴ-ꓢ ꓔꓯ ꓠꓬ ꓘ-ꓡ-ꓩꓳ ꓐꓯ ꓥ꓿ ꓐꓯ ꓖꓴ ꓟꓽ ꓓ ꓟ ꓶꓼ ꓤ ꓫꓱꓹ ꓤ ꓬꓲ ꓢꓲ ꓒꓽ ꓕꓲ ꓟ ꓔꓯ ꓠꓴ ꓪꓽ ꓧꓪ ꓐꓯ ꓕꓯ ꓣꓳ ꓧꓪ ꓠ ꓗꓹ ꓫꓵꓽ ꓥ ꓐꓷˍ꓿ ꓬꓲ ꓗꓴꓷꓼ ꓐꓰ ꓬꓲ ꓙꓵꓻ ꓫꓬꓼ ꓟ ꓔꓯ ꓧꓶꓸ ꓕꓲ ꓧꓪ ꓕꓱ ꓡꓱ ꓐꓯˍ꓿ ꓟꓴꓽ ꓖꓪ ꓕꓳ ꓶ 119 ꓕꓱ 2 ꓝꓲꓸ ꓗꓪ ꓕꓱ ꓡꓱ ꓐꓯˍ꓿ ꓵ ꓠꓬꓲ ꓢꓲ ꓡꓯ ꓟꓽ ꓥ ꓡꓰ ꓐꓯˍ ꓢꓲ꓿ ꓟꓴꓽ ꓖꓪ ꓕꓳ ꓶ 119 ꓕꓱ 2 ꓝꓲꓸ ꓗꓪ ꓕꓱ ꓡꓱ ꓐꓯˍ꓿ ꓬꓲ ꓙꓵꓽ ꓚꓱꓹ ꓔꓯ ꓒꓵꓽ ꓛꓳ ꓢꓲ ꓕꓲ ꓠꓲꓹ ꓟ ꓡꓱꓸꓼ ꓬꓲ ꓔꓯ ꓧꓪ ꓢꓴ ꓠꓬ ꓶꓼ ꓙꓳ ꓫꓱ ꓙꓳˍ ꓡꓳ꓿ ꓕꓱ ꓗꓪ ꓕꓲ ꓠꓲꓹ ꓟ ꓡꓱꓸꓼ ꓬꓲ ꓔꓯ ꓧꓪ ꓡꓱ ꓐꓯˍ ꓥ꓿ ꓕꓲ ꓠꓲꓹ ꓟ ꓡꓱꓸꓼ ꓐꓯˍ ꓟ ꓮ ꓡꓲ ꓗꓷ ꓡꓰ ꓥ ꓟꓲ ꓪꓴ-ꓢ ꓐꓱ ꓶ ꓢꓯꓸ ꓔꓬ ꓟ ꓪꓴ-ꓢ ꓔꓯ ꓣꓱꓽ ꓙˍ ꓟ ꓕꓱ ꓟ ꓔꓯ ꓐꓯˍ ꓫꓵꓽ ꓥꓳ꓿ ꓖꓳ ꓡꓱ ꓠꓬꓲ ꓚꓴꓽ ꓒꓯꓹ ꓐꓴ ꓣꓳ ꓡꓰ ꓪꓴ-ꓢ ꓔꓯ ꓧꓪꓸ ꓕꓯ ꓡꓰ ꓥ꓾ ꓣꓳ ꓔꓯ ꓫꓱ ꓪꓴ-ꓢ ꓔꓯ ꓫꓱ ꓖꓶˍ ꓕꓯ ꓡꓰ ꓥ꓿ ꓠꓬꓲꓸ ꓟꓲ ꓦꓬꓼ ꓠꓬꓲ ꓕꓱ ꓟ ꓗꓪ ꓣꓳ ꓕꓲ ꓟ ꓢꓯꓼ ꓖꓶ ꓠꓲꓹ ꓫꓵˍ ꓔꓯ ꓗꓪ ꓠꓽ ꓪꓸ ꓪ ꓫꓱꓸ ꓖꓶ ꓡ ꓖꓳ ꓡꓱ ꓥ ꓟꓲ ꓠꓲꓹ ꓟ ꓕꓱ ꓟ ꓟꓽ ꓐ ꓟ ꓗꓷ ꓡꓰ ꓟ ꓙꓳˍ꓿ ꓟꓴꓽ ꓖꓪ ꓖꓶ ꓮꓽ ꓘꓶꓸ ꓐꓳ ꓗꓴꓸ ꓖꓳ ꓡꓱ ꓥ ꓟꓲ ꓠꓲꓹ ꓟ ꓟꓽ ꓐ ꓢꓴ ꓮꓽ ꓘꓶꓸ ꓙꓳˍ꓿ ꓖꓳ ꓡꓱ ꓠꓬꓲ ꓪꓴ-ꓢ ꓔꓯ ꓣꓱꓽ ꓙˍ ꓕꓯ ꓪꓴ-ꓢ ꓔꓯ ꓠꓲꓹ ꓠꓵˍ ꓕꓯ ꓠꓬ ꓕꓲ ꓠꓲꓹ ꓟ ꓡꓱꓸꓼ ꓪꓴ-ꓢ ꓔꓯ ꓧꓪ ꓠ ꓗꓹ ꓥ ꓕꓱ ꓡꓱ ꓐꓯˍ꓿ ꓖꓳ ꓡꓱ ꓚꓴꓽ ꓒꓯꓹ ꓐꓴ ꓠꓬꓲꓸ ꓟꓲ ꓣꓳ ꓡꓰ ꓮꓸ ꓫꓵ ꓥ ꓟꓲ ꓪꓴ-ꓢ ꓔꓯ ꓠꓬ ꓮ ꓡꓲ ꓐꓯ ꓕꓯ ꓥꓳ ꓐꓯ ꓠꓬ ꓮꓳ ꓚꓰ ꓮꓳ ꓚꓬ ꓪꓴ-ꓢ ꓔꓯ ꓕꓲ ꓠꓲꓹ ꓟ ꓡꓱꓸꓼ ꓧꓪ ꓡꓰ ꓪ ꓡꓰ ꓝꓲ꓿ ꓝꓮꓲ ꓕꓲ ꓘꓶꓽ ꓗꓪ ꓪꓴ-ꓢ ꓤ ꓠꓱ ꓔꓯ ꓝꓮꓲ ꓕꓲ ꓘꓶꓽ ꓟꓴꓽ ꓖꓪ ꓕꓳ ꓶ 37 ꓕꓱ 20 ꓗꓪ ꓝꓲ ꓗꓪ ꓖꓶ ꓮ ꓟꓬ ꓟꓽ ꓞꓲ ꓒꓵꓹ ꓕꓲ ꓘꓶꓽ ꓣꓳ ꓔꓯ ꓐꓯ ꓖꓶ ꓡ꓿ ꓕꓱ ꓗꓪ ꓕꓱ ꓡꓱ ꓐꓯˍ꓾ ꓥꓪ ꓠꓬ ꓧꓶꓸ ꓕꓯ ꓞꓲꓼ ꓣꓳ ꓢꓴ ꓥ ꓢꓲ ꓮ ꓟꓶ ꓠꓽ ꓟꓳꓼ ꓡꓺꓳ꓿ ꓖꓳ ꓡꓱ ꓥ ꓟꓲ ꓙꓲ ꓫꓬ ꓢꓴ ꓔꓯ ꓡꓳ ꓒꓲꓼˍ ꓟ ꓟꓽ ꓟꓳꓻ ꓠꓬꓲ꓾ ꓬꓲ ꓤ ꓬꓲ ꓠꓱ ꓐꓴˍ ꓟꓲ ꓜꓻ ꓓꓰꓽ ꓔꓬ ꓟ ꓟꓽ ꓟꓳꓻ ꓠꓬꓲ꓿ ꓕꓲ ꓪꓴ-ꓢ ꓠꓽ ꓣꓳ ꓔꓯ ꓮ ꓡꓲ ꓐꓯ ꓠꓬꓹ ꓤ ꓟ ꓤ ꓡꓰ ꓡꓰ ꓦꓱ ꓔꓬ ꓠꓴ ꓪꓽ ꓔꓯ ꓠꓽ ꓪ ꓜꓲ ꓠꓬꓹ ꓤ ꓕꓲ ꓞꓲ ꓒꓵꓽˍ ꓐꓰ ꓪꓽ ꓔꓯ ꓥ꓿ ꓖꓳ ꓡꓱ ꓠꓬꓲ ꓕꓱ ꓗꓪ ꓐꓯ ꓕꓯ ꓠꓬ ꓣꓳ ꓪꓴ-ꓢ ꓤ ꓠꓱ ꓐꓯ ꓠꓽ ꓜꓻ ꓓꓰꓽ ꓔꓬ ꓫꓵꓽ ꓟꓽ ꓟꓳꓻ ꓠꓬꓲ ꓐꓯˍ ꓟ ꓠꓴ ꓪꓽ ꓟꓳꓻ ꓠꓬꓲ꓿ ꓖꓶ ꓪꓴ-ꓢ ꓤ ꓠꓱ ꓐꓯ ꓔꓯ ꓮꓸ ꓫꓵ ꓖꓶ ꓠꓲꓹ ꓡꓱꓻ ꓡ ꓥ꓿ ꓢꓴ ꓟꓽ ꓢꓯꓼ ꓕꓱ ꓡꓱ ꓢꓯꓼ ꓕꓱ ꓫꓵꓽ ꓠꓲꓹ ꓟ ꓙꓳˍ꓿ ꓖꓳ ꓡꓱ ꓠꓬꓲ ꓪꓴ-ꓢ ꓤ ꓠꓱ ꓐꓯ ꓠꓬ ꓜꓻ ꓓꓰꓽ ꓔꓬ ꓫꓵꓽ ꓟꓽ ꓟꓳꓻ꓾ ꓢꓴ ꓜꓻ ꓓꓰꓽ ꓔꓬ ꓢꓲ ꓔꓯ ꓬꓰ ꓙ ꓟ ꓙꓳˍ ꓟ ꓙꓳˍ꓿ ꓕꓱ ꓡꓱ ꓫꓵꓽ ꓣꓱꓽ ꓛꓬ ꓟ ꓔꓯ ꓖꓶ ꓔꓬ ꓟ ꓠꓬꓲꓸ ꓟꓲ ꓣꓳ ꓘꓳ ꓓꓴ ꓞꓳ ꓗꓪ ꓟꓬ ꓘꓶꓸ ꓢꓯꓼ ꓕꓵꓼ ꓥ꓿ ꓠꓴ ꓪꓽ ꓡꓯꓼ ꓒꓯꓹ ꓗꓳ ꓗꓪ ꓟꓽ ꓟꓳꓻ ꓟꓳ ꓢꓯꓼ ꓕꓵꓼ ꓟ ꓐꓯ ꓖꓴ ꓟꓽ ꓓ ꓙꓳˍ꓿ ꓕꓱ ꓡꓱ ꓫꓵꓽ ꓠꓬ ꓪꓴ-ꓢ ꓟꓬꓽ ꓙꓬ ꓗꓪ ꓮ ꓟꓬ ꓟꓽ ꓞꓲ ꓒꓵꓽ ꓫꓵꓽ ꓥ꓿ ꓖꓳ ꓟ ꓐꓳ ꓓꓴ ꓪꓴ-ꓢ ꓔꓯ ꓕꓲ ꓠꓲꓹ ꓡꓰ ꓟꓽ ꓧꓪ ꓟ ꓠꓬ ꓬꓲ ꓗꓪ ꓐꓰ ꓣꓳ ꓔꓯ ꓮ ꓟꓬꓹ ꓫꓵꓽ ꓔ ꓡꓳꓽ ꓓꓴ ꓙꓳˍ ꓥ ꓐꓯˍ ꓟ ꓐꓳ ꓓꓴ ꓮ ꓟꓬ ꓟꓽ ꓞꓲ ꓠꓲꓹ ꓗꓪ ꓫꓵ ꓓꓴ ꓙꓳˍ꓿ ꓖꓳ ꓡꓱ ꓠꓬꓲ ꓪꓴ-ꓢ ꓬꓲ ꓗꓴꓷꓼ ꓐꓰ ꓬꓲ ꓙꓵꓻ ꓫꓬ ꓟ ꓔꓯ ꓧꓪ ꓢꓴ ꓠꓬ ꓣꓱꓽ ꓬꓰˍ ꓟ ꓶꓼ ꓤ ꓫꓱꓹ ꓤ ꓖꓶ ꓡ ꓥꓳ ꓐꓯˍ ꓟ ꓠꓬ ꓬꓲ ꓦ ꓡꓱ ꓐꓳˍ ꓟ ꓐꓯ ꓘꓶꓽ ꓥ ꓐꓯˍ ꓟ ꓕꓽ ꓟꓲ ꓡꓰ ꓝꓲ꓿ ꓮ ꓟꓶ ꓠꓬꓲꓽ ꓘꓶꓽ ꓕꓲ ꓘꓶꓽ ꓗꓪ ꓠꓬ ꓪꓴ-ꓢ ꓔꓯ ꓕꓲ ꓠꓲꓹ ꓟ ꓡꓱꓸꓼ ꓔꓲ ꓖꓶˍ ꓠꓬ ꓶꓼ ꓤ ꓫꓱꓹ ꓤ ꓟꓶ ꓚꓱꓹ ꓕꓲ ꓟ ꓥꓳ꓿ ꓥꓪ ꓕꓲ ꓧꓪꓹ ꓗꓪ ꓐꓯ ꓠꓬꓲˍ ꓟ ꓥ꓿ ꓐꓶ ꓬꓲ ꓒ ꓠꓬ ꓮꓽ ꓘꓶꓸ ꓓꓵꓽ ꓙꓽ ꓟꓶˍ꓿ ꓐꓶ ꓬꓲ ꓒ ꓠꓬ ꓮ ꓡꓲ ꓐꓯˍ ꓐꓯ ꓔꓯ ꓠꓴ ꓪꓽ ꓪꓴ-ꓢ ꓠꓬ ꓮ ꓡꓲ ꓫꓵꓽ ꓪꓴ-ꓢ ꓡꓰ ꓟꓽ ꓢꓷ ꓪ꓿ ꓬꓲ ꓮꓽ ꓔꓳꓸ ꓟ ꓜꓽ ꓠꓬꓲꓽ ꓜꓲ ꓪ ꓐꓯˍ꓿ ꓠꓴ ꓪꓽ ꓪꓴ-ꓢ ꓠꓬ ꓬꓲ ꓓꓳꓽ ꓐꓲˍ ꓟ ꓜꓽ ꓠꓬꓲꓽ ꓜꓲ ꓡꓰ ꓪ꓿ ꓕꓲ ꓦ ꓟ ꓔꓯ ꓞꓲ ꓒꓯꓼ ꓜꓳꓽ ꓫꓬꓹ ꓫꓵꓽ ꓪꓴ-ꓢ ꓕꓱ ꓡꓱ ꓐꓯ ꓖꓶ ꓡ꓿ ꓖꓳ ꓡꓱ ꓥ ꓟꓲ ꓣꓳ ꓪꓴ-ꓢ ꓠꓬ ꓜꓽ ꓒꓵꓽˍ ꓟ ꓪꓴ-ꓢ ꓥ꓿ ꓥ ꓟ ꓥ꓿ ꓖꓳ ꓡꓱ ꓠꓬꓲ ꓪꓴ-ꓢ ꓔꓯ ꓔꓲ ꓖꓶˍ ꓟ ꓠꓽ ꓮ ꓟꓬ ꓟꓽ ꓞꓲ ꓒꓵꓽˍ ꓥ꓿ ꓡ ꓞꓳ ꓕꓲ ꓐꓱ ꓠꓬ ꓡꓰ ꓓꓵꓽ ꓙꓰ ꓳ꓾ ꓞꓲ ꓐꓱ ꓕꓲ ꓐꓱ ꓔꓲꓸˍ ꓟ ꓠꓬ ꓘꓶꓽ ꓫꓵꓽ ꓡꓱ ꓗꓪ ꓢꓷꓸˍ ꓡꓯ꓿ ꓘꓶꓽ ꓫꓵꓽ ꓡꓱ ꓗꓪ ꓢꓲ ꓣꓱꓽ ꓙˍ ꓟ ꓥ ꓡꓯ꓿ ꓣꓳ ꓘꓶꓽ ꓫꓵꓽ ꓦꓬꓼ ꓠꓬꓲ ꓗꓪ ꓠꓽ ꓟꓽ ꓥ ꓡꓯ ꓐꓯ ꓢꓲ ꓠꓲ ꓪꓴ-ꓢ ꓟꓲꓽ ꓟ ꓟꓽ ꓬꓰ꓾ ꓙꓲˍ ꓟ ꓟꓲꓽ ꓟ ꓟꓽ ꓬꓰ꓾ ꓪꓴ-ꓢ ꓟꓲ ꓓꓳꓽ ꓟꓽ ꓓꓳ ꓡ꓾ ꓠꓴ ꓡꓰ ꓟꓽ ꓔꓲ ꓥꓪ ꓡꓰ ꓟꓽ ꓔꓳ ꓡꓯ꓿ ꓘꓳ ꓜꓳꓽ ꓢꓲ ꓠꓬ ꓙꓲ ꓓꓶꓽ ꓓꓶꓽ ꓕꓱ ꓡꓱ ꓗꓷ ꓡꓰ ꓕꓲˍ꓿ ꓖꓳ ꓡꓱ ꓠꓬꓲ ꓪꓴ-ꓢ ꓔꓯ ꓔꓲ ꓖꓶˍ ꓟ ꓠꓬ ꓙꓵꓽ ꓗ ꓟꓽ ꓙꓳ ꓕꓯˍ ꓟꓲ ꓪꓴ-ꓢ ꓔꓯ ꓔꓲ ꓖꓶˍ ꓟ ꓙꓳˍ ꓐꓷ꓿ ꓙꓵꓽ ꓗ ꓙꓳ ꓕꓯ ꓥ ꓟꓲ ꓪꓴ-ꓢ ꓔꓯ ꓔꓲ ꓖꓶˍ ꓟ ꓙꓳˍ ꓐꓷ꓿ ꓝꓮꓲ ꓠꓬ ꓠꓬꓲꓸ ꓟꓲ ꓣꓱꓽ ꓛꓰ ꓦꓬꓼ ꓠꓬꓲ ꓗꓪ ꓔꓬ ꓢꓴ ꓥ ꓟꓲ ꓪꓴ-ꓢ ꓔꓯ ꓔꓲ ꓖꓶˍ ꓟ ꓙꓳˍ꓿ ꓖꓳ ꓡꓱ ꓠꓬꓲ ꓥꓪ ꓕꓱ ꓡꓱ ꓚꓲ ꓚ ꓠꓬꓲ ꓕꓯ ꓠꓬ ꓪꓴ-ꓢ ꓔꓯ ꓔꓲ ꓖꓶˍ ꓟ ꓠꓽ ꓕꓲ ꓞꓲꓼ ꓕꓲ ꓑ ꓟꓽ ꓡꓶꓸ ꓟꓽ ꓑ ꓟ ꓙꓲꓽ ꓚꓱꓹ ꓕꓲ ꓐꓲ ꓡꓰ ꓗꓹ꓿ ꓡ ꓞꓳ ꓠꓬ ꓘꓶꓽ ꓫꓵꓽ ꓡꓱ ꓗꓪ ꓡꓰ ꓙꓳˍ ꓥ꓾ ꓠꓬꓲꓸ ꓟꓲ ꓟꓽ ꓙꓳ ꓐꓯ ꓢꓲ ꓠꓲ ꓪꓴ-ꓢ ꓔꓯ ꓠꓲꓹ ꓠꓵˍ ꓟ ꓠꓲꓹ ꓡꓱˍ ꓟ ꓟꓽ ꓙꓳ ꓕꓱ ꓡꓱ ꓗꓷ ꓕꓯ ꓪꓴ-ꓢ ꓟꓲꓽ ꓡꓰ ꓬꓰ ꓟꓽ ꓒꓬꓱꓼ ꓡ ꓕꓱ ꓡꓱ ꓗꓹ ꓥ꓿ ꓖꓳ ꓡꓱ ꓠꓬꓲ ꓕꓱ ꓗꓪ ꓪꓴ-ꓢ ꓔꓯ ꓔꓲ ꓖꓶ ꓣꓱꓽ ꓙˍ ꓟ ꓠꓬ ꓘꓶꓽ ꓫꓵꓽ ꓡꓱ ꓗꓪˍ ꓟꓲ ꓘꓶꓽ ꓫꓵꓽ ꓫꓵꓽ ꓗꓪˍ ꓟꓲ ꓙꓵꓽ ꓗ ꓟꓽ ꓙꓳ ꓦꓬꓼ ꓠꓬꓲ ꓗꓪˍ ꓟꓲ ꓕꓲ ꓞꓲꓼ ꓕꓲ ꓑ ꓪꓴ-ꓢ ꓡꓶꓸ ꓟꓽ ꓓ ꓟ ꓙꓵꓽ ꓗ ꓬꓲ ꓔꓯ ꓣꓱꓽ ꓙˍ ꓟ ꓬꓲ ꓔꓯ ꓔꓲ ꓖꓶˍ ꓟ ꓬꓲ ꓔꓯ ꓫꓸ ꓟꓳˍ ꓟ ꓟꓲꓽ ꓐꓶꓽ ꓘꓶꓽ ꓥ ꓐꓷ ꓐꓰ ꓕꓱ ꓡꓱ ꓢꓷꓸ ꓪ ꓓꓻ ꓥ꓿ ꓔꓱ ꓗꓪ ꓬꓲ ꓚꓰ ꓪꓴꓸ ꓕꓳ 14 ꓕꓱ 18 ꓝꓲꓸ ꓗꓪ ꓟꓲ 20 ꓝꓲꓸ ꓗꓪ ꓥꓪ ꓠꓲꓹ ꓵ ꓩꓴ ꓡ ꓥꓳ꓿ ꓟꓳꓻ ꓡꓳꓹ ꓬꓰˍ ꓟ ꓪꓴ-ꓢ ꓬꓲ ꓔꓲ ꓒ ꓢ-ꓡꓱ ꓪ ꓔꓲ ꓟꓲ ꓚꓵ ꓫꓵ ꓔꓶˍ ꓟꓲ ꓑ ꓑ ꓐꓰ ꓛꓱꓼ ꓡꓱꓼ ꓙꓵ ꓔꓯꓹ ꓔ ꓢꓲ ꓮ-ꓐ-ꓡ-ꓦ ꓔꓯ ꓶꓼ ꓥꓳꓽ ꓙꓱꓽ ꓖꓶ ꓢꓲ ꓠꓬꓲ ꓟꓴꓽ ꓗꓪ ꓟꓲ ꓠꓯ ꓚꓰꓼ ꓢꓴ ꓟꓳꓻ ꓡꓳꓹ ꓬꓰˍ ꓟ ꓪꓴ-ꓢ ꓡꓰ ꓮ-ꓐ-ꓡ ꓔꓯ ꓶꓼ ꓙꓳ ꓫꓱꓹ ꓙꓳ ꓝꓲ꓾ ꓠꓴ ꓔꓯ ꓛꓴꓽ ꓙꓳ ꓢꓴ ꓔꓯ ꓠꓴ ꓡꓯꓼ ꓒꓯꓹ ꓗꓪ ꓡꓯꓼ ꓙꓱ ꓖꓶ ꓢꓴ ꓟꓳꓻ ꓡꓳꓹ ꓬꓰˍ ꓟ ꓪꓴ-ꓢ ꓔꓯ ꓫꓱꓸ ꓖꓶ ꓐꓯˍ ꓡꓳ꓿ ꓖꓳ ꓡꓱ ꓠꓬꓲ ꓮ-ꓐ-ꓡ ꓡꓰ ꓙꓳˍ ꓟ ꓮꓽ ꓙꓵ ꓗꓪ ꓐꓰ ꓞꓲ ꓐꓱ ꓕꓲ ꓐꓱ ꓬꓲ ꓔꓯ ꓖꓶˍ ꓡꓳ꓿ ꓔꓱ ꓗꓪ ꓡꓳꓸ ꓠꓬꓲ ꓕꓯ ꓠꓬ ꓞꓳ ꓤ ꓠꓬꓲꓽ ꓧꓳꓽ ꓜꓲ ꓡꓯꓽ ꓘꓳˍ꓿ ꓬꓲ ꓪꓴꓸ ꓕꓲ ꓧꓳꓽ ꓠꓬ ꓮ-ꓐꓶ-ꓡ ꓐꓯˍ ꓟ ꓕꓲ ꓣꓳ ꓥ ꓐꓷ꓿ ꓠꓬꓲꓽ ꓣꓳ ꓕꓲ ꓣꓳ ꓠꓬ ꓟꓲ ꓚꓵ ꓫꓵ ꓔꓶ ꓕꓱ ꓡꓱ ꓐꓯˍ꓿ ꓖꓳ ꓡꓱ ꓠꓬ ꓔꓱ ꓗꓪ ꓮ-ꓐꓶ-ꓡ ꓕꓱ ꓕꓲ ꓣꓳ ꓠꓬ ꓬꓲ-ꓢ ꓤ ꓡꓳ-ꓔꓶ ꓥ ꓟꓲ ꓧꓳꓽ ꓔꓯ ꓟ ꓐꓴ ꓓꓶꓽ ꓡꓯꓽ ꓘꓳ ꓓꓶꓽ ꓡꓯꓽ ꓘꓳ ꓕꓯ ꓠꓬ ꓓꓶꓽ ꓧꓪꓸ ꓡꓰ ꓢꓲ ꓬꓲꓼ ꓡ ꓥ ꓐꓯˍ꓿ ꓬꓲꓼ ꓡ ꓕꓯ ꓔꓱ ꓗꓪ ꓟꓶ ꓚꓵ ꓫꓵ ꓔꓶ ꓐꓯˍ ꓟ ꓢ-ꓡꓱ ꓪ ꓔꓲ ꓕꓱ ꓕꓲ ꓣꓳ ꓠꓬ ꓮ-ꓐ-ꓡ-ꓦ ꓔꓯ ꓚꓵ ꓘꓶꓽ ꓞꓲ ꓡ ꓢꓲ ꓠꓲ ꓮꓸ ꓫꓵ ꓮꓸ ꓫꓵ ꓖꓶˍ ꓐꓯ ꓕꓯ ꓠꓬ ꓑ ꓑ ꓖꓶ ꓖꓶˍ ꓙꓳ ꓕꓰ ꓛꓱꓼ ꓡꓱꓼ ꓙꓲ ꓖꓶ ꓔꓯꓹ ꓖꓶ ꓡ ꓙꓳ꓿ ꓮ-ꓐ-ꓡ-ꓦ ꓔꓯ ꓖꓶ ꓶꓼ ꓥꓳꓽ ꓙꓱꓽ ꓖꓶˍ ꓙꓳ꓿ ꓝꓮꓲ ꓪꓴ-ꓢ ꓔꓯ ꓫꓱꓸ ꓖꓶ ꓚꓱꓹ ꓥ ꓟꓲ ꓐꓯ ꓓꓳ ꓡ꓿ ꓮꓸ ꓫꓵ ꓐꓴ ꓓꓴ ꓮ-ꓐ-ꓡ-ꓦ ꓔꓯ ꓧꓪꓸ ꓡꓰ ꓝꓲ ꓢꓲ ꓠꓽ ꓪꓴ-ꓢ ꓥ ꓟ ꓑꓶꓸ ꓓꓴ ꓕꓱ ꓡꓱ ꓮꓽ ꓟꓬꓹ ꓫꓵꓽ ꓬꓲ ꓓꓳ ꓡ ꓡ ꓥ꓿ ꓖꓳ ꓡꓱ ꓕꓱ ꓗꓪ ꓟꓶ ꓚꓵ ꓫꓵ ꓔꓶ ꓐꓯˍ ꓟ ꓠꓬ ꓢꓲꓽ ꓫꓬ ꓕꓳ ꓗꓪ ꓚꓲ ꓚ ꓠꓬꓲ ꓕꓯ ꓠꓬ ꓮ ꓡꓲ ꓐꓯ ꓢꓲ ꓒꓽ ꓬꓰ-ꓢꓴ ꓪꓴ-ꓢ ꓤ ꓔꓲꓸˍ ꓡꓰ ꓐꓰ ꓗꓹ ꓥ ꓐꓯˍ ꓟ ꓑꓶꓸ ꓓꓴ ꓢ ꓣꓳ ꓕꓲ ꓖꓳ ꓓꓱ ꓪꓴ-ꓢ ꓔꓯ ꓖꓴˍ ꓥ ꓐꓰ ܗܝ-ܒܪꓬꓴ ཐོ 7 ཐོ 2 ཙꓲ 9 ཙꓲ ꓗꓪ ꓐꓰ 10 ཙꓲ ꓗꓪ ꓕꓱ ꓡꓱ ꓐꓳ ꓔ ꓟ ꓥꓳ꓿ ꓖꓳ ꓡꓱ ꓠꓬꓲ ꓮ-ꓐ-ꓡ-ꓦ ꓠꓬ ꓮ-ꓐꓶ-ꓡ ꓠꓬ ꓬꓲ ꓟꓶˍ ꓟ 10 ꓐꓱ ꓕꓲ ꓐꓱ ꓢ ꓡꓱ ꓪ ꓔꓲ ꓟꓶ ꓚꓵ ꓫꓵ ꓔꓲ ꓔꓯ ꓖꓶˍ ꓥ ꓕꓱ ꓡꓱ ꓐꓯˍ꓿ ꓬꓲꓼ ꓤ ꓠꓬꓲ ꓤ ꓐꓴ ꓠꓬꓲꓸ ꓟꓲ ꓣꓳ ꓓꓵꓽ ꓙꓽ ꓓꓴ ꓙꓳˍ꓿ ꓣꓳ ꓪꓴ-ꓢ ꓔꓯ ꓖꓶˍ ꓟ ꓠꓬ ꓣꓳ ꓖꓶ ꓠꓲ ꓦ ꓡꓱ ꓐꓳ ꓠ ꓗꓹ꓿ ꓕꓲ ꓗꓪ ꓗꓪ ꓠꓬ ꓣꓳ ꓠꓬ 100 ꓐ ꓙꓳˍ ꓕꓯ 10 ꓐ ꓖꓶ ꓠꓹ ꓟ ꓫꓸ ꓟꓽ ꓫꓸ ꓢ ꓟꓽ ꓥ꓿ 100 ꓐ ꓗꓪ ꓙꓰ 10 ꓐ ꓖꓶ ꓕꓯ ꓢ꓿ 1000 ꓐ ꓗꓪ ꓙꓰ 100 ꓐ ꓖꓶ ꓕꓯ ꓢ꓿ ꓢ ꓥꓳ꓿ 10000 ꓗꓪ ꓙꓰ ꓡꓰ 1000꓾ 100,000 ꓗꓪ ꓡꓰ 100,000꓾ 100,000 ꓗꓪ ꓙꓰ ꓡꓰ ꓓꓵꓽ ꓙꓽ ꓓꓴ ꓠꓽ ꓙꓳˍ ꓥ꓿ ꓖꓳ ꓡꓱ ꓓꓵꓽ ꓙꓽ ꓟꓬꓽ ꓟꓽ ꓛꓵ꓿ ꓮ ꓟꓬ ꓗꓷ ꓡꓰ ꓥ ꓟꓲ ꓪꓴ-ꓢ ꓶꓽ ꓠꓬ ꓪꓴ-ꓢ ꓥ꓿ ꓕꓱ ꓗꓪ ꓮ-ꓐꓶ-ꓡ ꓠꓬ ꓪꓴ-ꓢ ꓔꓯ 10 ꓐꓱ ꓕꓲ ꓐꓱ ꓔꓲ ꓖꓶ ꓡꓲ ꓖꓶˍ ꓡꓳ ꓕꓱ ꓡꓱ ꓐꓯˍ꓿ ꓝꓮꓲ ꓠꓬ ꓕꓱ ꓗꓪ ꓙꓵꓽ ꓗ ꓠꓯꓸꓼ ꓗꓪ ꓥ ꓟꓲ ꓙꓵꓽ ꓗ ꓠꓯꓸꓼ ꓗꓪ ꓔꓬ ꓢꓴ ꓥ ꓟꓲ ꓪꓴ-ꓢ ꓔꓯ ꓣꓱꓽ ꓙˍ ꓟ ꓙꓳˍ ꓐꓷ꓿ ꓕꓱ ꓗꓪ ꓡꓱ ꓬꓲ ꓕꓳ ꓶ ꓗꓪ ꓕꓲ ꓞꓲ ꓵ ꓠꓲꓹ ꓫꓵˍ ꓥ ꓥ꓿ ꓡꓱ ꓬꓲ ꓕꓳ ꓶ 27 ꓕꓱ 30 ꓝꓲꓸ ꓐꓰ 32 ꓝꓲꓸ ꓗꓪ ꓓꓵ ꓥ꓿ ꓕꓱ ꓗꓪ ꓕꓱ ꓡꓱ ꓐꓯˍ꓿ ꓡꓱ ꓬꓲ ꓕꓳ ꓶ 27 ꓕꓱ 30 ꓐꓰ 32 ꓝꓲꓸ꓾ ꓜꓻ ꓫꓵꓽ ꓜꓻ ꓙꓰˍ ꓐꓰ ꓢꓷꓸ ꓢꓷ ꓡꓳ ꓢꓷ 10 ꓐꓱ ꓕꓲ ꓐꓱ ꓟ ꓠꓬ ꓬꓲꓻ ꓧꓳꓽ ꓧꓪꓽ ꓔꓯ ꓟ ꓥ ꓢꓲ ꓬꓲ ꓐꓱ ꓶ ꓚꓰꓸ ꓔ ꓟ ꓥ ꓡꓳ꓿ ꓕꓲ ꓣꓳ ꓣꓳ ꓡꓰ ꓬꓲꓻ ꓧꓳꓽ ꓧꓪꓽ ꓶ 10 ꓐꓱ ꓕꓲ ꓐꓱ ꓟ ꓫꓴꓹ ꓠꓲꓹ ꓫꓵˍ ꓠꓬꓲ ꓬꓲ ꓒꓵꓽ ꓕꓯꓽ ꓢꓲ ꓗꓪ ꓥꓪꓽ ꓐꓱ ꓕꓲ ꓐꓱ ꓡꓴꓽ ꓢꓲ ꓫꓴꓹ ꓝꓲ꓿ ꓦꓵꓻ ꓙꓱꓽ ꓮꓽ ꓙꓵ ꓵ ꓕꓯ 10 ꓟ ꓕꓲ ꓟ ꓠꓬ ꓬꓲꓻ ꓧꓳꓽ ꓧꓪꓽ ꓔꓯ ꓟ ꓥ ꓡꓳ꓿ ꓕꓱ ꓗꓪ ꓡꓳꓸ ꓠꓬꓲ ꓕꓯ ꓠꓬ ꓣꓳ ꓡꓯꓼ ꓒꓯꓹ ꓗꓪ ꓐꓰ ꓬꓰˍ ꓟ ꓔꓯ ꓟꓳꓸ ꓐꓯ ꓓꓳ ꓡ ꓐꓷ ꓥ꓿ ꓣꓳ ꓐꓱ ꓗꓪ ꓔꓶˍ ꓟ ꓣꓳ ꓡꓱꓽ ꓦꓲ ꓓꓳ ꓡ ꓟ ꓬꓲ ꓫꓵꓽ ꓬꓲ ꓙꓲꓽ ꓔꓯ ꓕꓱ ꓗꓪ ꓐꓯ ꓓꓳ ꓡ ꓐꓷ꓿ ꓠꓬꓲꓸ ꓟꓲ ꓕꓱ ꓗꓪ ꓣꓳ ꓡꓰ ꓦꓵˍ ꓟ ꓮꓸ ꓫꓵ ꓥ꓾ ꓮꓸ ꓠꓬꓲꓽ ꓥꓳ ꓙꓳ꓾ ꓮꓸ ꓣꓳ ꓥꓳ ꓙꓳ꓾ ꓝꓮꓲ ꓠꓬ ꓮꓸ ꓫꓵ ꓥ꓾ ꓮꓸ ꓶˍ ꓥꓳ ꓙꓳ꓾ ꓮꓸ ꓪꓯꓼ ꓥꓳ ꓙꓳ ꓥ ꓟꓽ ꓥ꓿ ꓮ ꓠꓱ ꓬꓲ-ꓢꓷ-ꓡꓰ ꓟꓬꓽ ꓠꓬ ꓥ ꓠꓬ ꓮꓸ ꓛꓵꓼ ꓥ ꓠꓬ ꓮꓸ ꓣꓳ ꓔꓲ ꓟꓬꓽ ꓥꓳ꓾ ꓥ ꓠꓬ ꓮꓸ ꓠꓬꓲꓽ ꓖꓶ ꓙꓳˍ ꓥꓳ꓿ 10 ꓐꓱ ꓕꓲ ꓐꓱ ꓟ ꓠꓬ ꓪꓴ-ꓢ ꓶ ꓥꓳ ꓐꓯ꓿ ꓝꓮꓲ ꓠꓬ ꓪꓳꓽ ꓫꓵꓽ ꓪꓳꓽ ꓙꓱꓽ ꓢꓷꓹ ꓢꓷ ꓡꓳ ꓢꓷ ꓮꓽ ꓙꓵ ꓥ ꓟꓲ 10 ꓐꓱ ꓕꓲ ꓐꓱ ꓟ ꓠꓬ ꓪꓴ-ꓢ ꓶ ꓥꓳ ꓐꓯ꓿ ꓖ ꓕꓲ ꓘꓳ ꓠꓱꓸ ꓗꓪ ꓣꓳ ꓒꓬꓽ ꓟ ꓟꓬ ꓑꓴ ꓤ ꓗꓪ ꓠꓴ ꓢꓷꓸ ꓐꓯ ꓖꓳ ꓟꓽ ꓓ ꓟ ꓪꓳꓽ ꓒꓬꓽ ꓠꓲꓹ ꓛꓲ ꓤ ꓗꓹ ꓪ ꓫꓵꓽ ꓠꓽ ꓖꓳ ꓓꓱ ꓐꓱ ꓶ ꓙꓲ ꓖꓳ ꓙꓳˍ ꓙꓳ ꓐꓯ ꓢꓲ ꓠꓲ ꓪꓳꓽ ꓒꓬꓽ ꓠꓲꓹ ꓛꓲ ꓤ ꓗꓹ ꓓꓴ ꓟ ꓟꓽ ꓥ꓿ ꓕꓲ ꓐꓯ ꓤ ꓡꓰ ꓮꓽ ꓘꓶꓸ ꓟꓽ ꓤ꓿ ꓖ ꓢꓷꓸ ꓢꓷ ꓡꓳ ꓞꓲ ꓟ ꓕꓲ ꓘꓳ ꓡꓱꓸ ꓗꓪ ꓔꓱ ꓗꓪ ꓟꓳꓻ ꓟ ꓠꓴ ꓪꓽ ꓜꓽ ꓟꓽ ꓪꓳ ꓫꓬꓹ ꓫꓬꓹ ꓫꓵꓽ ꓙꓳ ꓪꓽ ꓔ ꓔꓱꓹ ꓠꓬꓲ ꓥ꓿ ꓮꓽ ꓙꓵ ꓡꓱꓸ ꓤ ꓐꓳ ꓡꓰ ꓫꓵꓽ ꓥꓳ꓾ ꓤ ꓖꓴ ꓡꓰ ꓫꓵꓽ ꓥꓳ꓿ ꓔꓲ ꓗꓪ ꓐꓯ ꓠꓬꓲ ꓢꓶꓹ ꓢꓶ ꓡꓳ ꓐꓲ ꓮꓽ ꓙꓵ ꓥ ꓟꓲ ꓞꓲ ꓐꓱ ꓕꓲ ꓐꓱ ꓟ ꓠꓬ ꓥꓪ ꓔꓯ ꓔꓲ ꓖꓶ ꓠ ꓗꓹ ꓡꓳ꓿ ꓬꓲꓼ ꓤ ꓠꓬꓲ ꓤ ꓐꓴ ꓕꓱ ꓟ ꓔꓯ ꓢꓪꓸ ꓠꓬꓲ ꓕꓯ ꓠꓬ ꓪꓴ-ꓢ ꓠꓲ ꓬꓲ ꓶꓼ ꓤ ꓫꓱꓹ ꓤ ꓟ ꓐꓯ ꓟꓴꓽ ꓗꓪ ꓟ ꓖꓶ ꓐ ꓖꓶ ꓡ꓾ ꓟꓶꓽ ꓦ ꓟ ꓖꓶ ꓡꓲ ꓖꓶ ꓡ꓾ ꓬꓲ ꓝꓲꓸ ꓗꓪ ꓛꓳ ꓢꓲ ꓠꓲ ꓟꓲ ꓡ ꓫꓵꓽ ꓥ ꓐꓷ꓿ ꓠꓴ ꓟꓶꓽ ꓦ ꓟ ꓡꓰ ꓡꓲ ꓡ ꓠꓬꓲ ꓕꓲ ꓫꓵꓽ ꓢꓶꓹ ꓢꓶ ꓡꓳ ꓢꓲ ꓠꓽ ꓟꓽ ꓛꓵꓽ ꓟꓽ ꓥ꓿ ꓟꓶꓽ ꓞꓹ ꓟ ꓫꓵꓻ ꓡꓯ ꓤ ꓕꓲ ꓔ ꓠꓴ ꓡ ꓤ ꓙꓲ ꓗ ꓠꓴ ꓫꓱ ꓫꓱ ꓮ ꓐꓶꓽ ꓮ ꓫꓵꓽ ꓕꓽ ꓐꓯ ꓡꓯ꓿ ꓤ ꓙꓲ ꓗ ꓠꓴ ꓐꓯ ꓖꓴ ꓟꓽ ꓓ ꓕꓲ ꓪꓴ-ꓢ ꓠꓬꓲ ꓟꓶꓽ ꓞꓹ ꓟꓲ ꓐ ꓖꓶ ꓡ꓾ ꓟꓶꓽ ꓦ ꓟꓲ ꓡꓲ ꓖꓶ ꓡ ꓢꓲ ꓠꓲ ꓖ ꓕꓱ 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 ꓜꓴꓻ ꓟ ꓠꓽ ꓣꓳ ꓜꓴ ꓔꓶꓸ ꓫꓵꓽ ꓥ꓾ ꓣꓳ ꓜꓴ ꓟꓽ ꓔꓶꓸ ꓥ꓿ ꓖꓳ ꓡꓱ ꓥ ꓟꓲ ꓐꓶꓻ ꓬꓰ ꓡꓯꓼ ꓒꓯꓹ ꓗꓪ ꓐꓰ ꓣꓳ ꓠꓲ ꓪꓴ ꓢꓲ ꓠꓲ ꓐꓶꓻ ꓬꓰ ꓡꓯꓼ ꓒꓯꓹ ꓗꓪ ꓮ ꓟꓬ ꓔꓱꓹ ꓙꓳ ꓗꓳꓸ ꓡꓳꓹ ꓫꓵꓽ ꓥ ꓡꓯ꓿ ꓮ ꓑꓶꓸ ꓕꓲ ꓔꓶ ꓠꓽ ꓗꓪ ꓧꓶꓽ ꓟꓵ ꓙꓳ ꓗꓳꓸ ꓡꓳꓹ ꓫꓵꓽ ꓡꓰ ꓥ ꓡꓰ ꓢꓲ ꓮ ꓟꓬ ꓔꓱꓹ ꓗꓳꓸ ꓡꓰ ꓗꓳꓸ ꓡꓳ ꓠꓬꓲ ꓟꓲ ꓣꓳ ꓡꓯꓼ ꓒꓯꓹ ꓗꓪ ꓗꓪ ꓛꓲ ꓡ ꓢꓲ ꓠꓲ ꓪꓴ-ꓢ ꓔꓯ ꓣꓱꓽ ꓙ ꓪ ꓟ ꓠꓽ ꓮ ꓟꓬ ꓟꓽ ꓞꓲ ꓗꓹ ꓛꓲ ꓓꓴ ꓙꓳ꓿ ꓠꓴ ꓢꓪꓸ ꓠꓬꓲ ꓕꓲ ꓗꓪ ꓮ ꓡꓲ ꓢꓪꓸ ꓬꓰ ꓩꓴ ꓖꓶ ꓟꓳ ꓫꓬꓼ ꓪꓽ ꓖꓬ ꓤ ꓮ ꓬꓰ ꓩꓴ ꓟ ꓪꓴ-ꓢ ꓠꓲ ꓬꓲ ꓫꓵꓸ ꓤ ꓑꓶꓽ ꓡ ꓢꓲ ꓠꓲ ꓮ ꓬꓰ ꓟ ꓬꓲ ꓘꓴꓽ ꓕꓲ ꓚ ꓬꓲ ꓩꓴ ꓟ ꓙꓳ ꓪ ꓖꓳ ꓕꓲ ꓚ ꓔꓳ ꓕꓲ ꓟ ꓔꓳ ꓕꓲ ꓟ ꓬꓲ ꓶꓼ ꓤ ꓫꓱꓹ ꓤ ꓟ ꓠꓬꓲꓸ ꓟꓲ ꓣꓳ ꓡꓯꓼ ꓒꓯꓹ ꓘꓴꓽ ꓗꓪ ꓛꓲ ꓡ꓿ ꓖꓳ ꓡꓱ ꓛꓳ ꓒꓯꓹ ꓐꓴ ꓣꓳ ꓔꓶꓸ ꓟ ꓡꓰ ꓐꓽ ꓥ ꓐꓳ꓿ ꓣꓳ ꓠꓲꓹ ꓟ ꓗꓪ ꓣꓳ ꓬꓰ ꓟ ꓗꓪ ꓪꓴ-ꓢ ꓔꓯ ꓫꓸ ꓟꓳ ꓐꓯ ꓗꓪ ꓟ ꓠꓽ ꓮ ꓟꓬ ꓟꓽ ꓞꓲ ꓠꓲꓹ ꓗꓪ ꓫꓵ ꓓꓴ ꓙꓳ ꓥ꓿ ꓕꓱ ꓮ ꓬꓰ ꓩꓴ ꓕꓲ ꓟ ꓬꓲ ꓠꓽ ꓖꓴ ꓙꓳ꓿ ꓬꓲ ꓠꓽ ꓖꓴ ꓟꓽ ꓙꓳ ꓥ꓿ ꓪꓴ-ꓢ ꓶꓼ ꓤ ꓫꓱꓹ ꓤ ꓥ ꓟꓲ ꓖꓳ ꓡꓱ ꓥ ꓟ ꓥ꓿ ꓪꓴ-ꓢ ꓶꓼ ꓤ ꓫꓱꓹ ꓥ ꓐꓯ ꓖꓴ ꓟꓽ ꓓ꓿ ꓪꓴ ꓟ ꓑꓶꓸ ꓓꓴ ꓠꓬꓲꓽ ꓘꓳ ꓡꓰ ꓕꓳ ꓕꓳ ꓗꓳꓸ ꓕꓲ ꓞꓲ ꓥꓪꓽ ꓝꓲ ꓗꓪ ꓡꓰ ꓐꓯ ꓐꓯ ꓖꓴ ꓟꓽ ꓓ ꓟ ꓪꓴ-ꓢ ꓣꓱꓽ ꓛꓰ ꓑꓶꓸ ꓓꓴ ꓬꓲ ꓔꓯ ꓫꓸ ꓟꓳ ꓡꓯ꓿ ꓖꓳ ꓡꓱ ꓠꓬꓲ ꓮ ꓬꓰ ꓩꓴ ꓤ ꓕꓲ ꓩꓴ ꓤ ꓐꓲ-ꓔ-ꓟꓲ ꓟ ꓢꓯꓼ ꓙꓳ ꓡ ꓟ ꓕꓱ ꓟ ꓥ ꓟꓲ ꓪꓴ-ꓢ ꓣꓱꓽ ꓛꓰ ꓕꓲ ꓫꓵꓽ ꓥꓳ ꓥ꓿ ꓖꓳ ꓡꓱ ꓠꓬꓲ ꓪꓴ-ꓢ ꓶꓼ ꓤ ꓫꓱꓹ ꓤ ꓕꓱ ꓡꓱ ꓖꓶ ꓡ ꓟ ꓑꓶꓸ ꓓꓴ ꓣꓳ ꓥ ꓟꓲ ꓪꓴ-ꓢ ꓔꓯ ꓫꓸ ꓟꓳ ꓐꓯ ꓙꓲꓽ ꓙꓳ꓿ ꓮ ꓟꓶ ꓣꓳ ꓚꓲ ꓞꓶ ꓧꓶꓽ ꓟꓵꓽ ꓗꓪ ꓠꓯ ꓚꓲ ꓞꓶ ꓮꓽ ꓘꓶꓸ ꓔꓲ ꓡ ꓐꓷ꓿ ꓪꓴ-ꓢ ꓶꓼ ꓤ ꓫꓱꓹ ꓤ ꓟꓽ ꓥ꓿ ꓣꓳ ꓕꓱ ꓗꓪ ꓠꓯ ꓪꓴꓸ ꓟ ꓮꓽ ꓘꓶꓸ ꓪ ꓟꓽ ꓓ ꓥ꓿ ꓧꓪ ꓡꓯ ꓮꓽ ꓘꓶꓸ ꓧꓪ ꓫꓸ ꓝꓮꓲ ꓠꓬ ꓮꓸ ꓫꓵ ꓔꓲ ꓡ ꓣꓳ ꓟꓬꓱꓽ ꓣꓳ ꓡꓳ ꓗꓪ ꓠꓬ ꓦꓲ ꓗꓸ ꓠꓯ ꓢꓲ ꓗꓪ ꓠꓬ ꓕꓱ ꓡꓱ ꓮꓸ ꓬꓹ ꓡꓴꓽ ꓖꓴ ꓕꓱ ꓫꓬꓹ ꓓꓳ ꓫꓵꓽ ꓮꓸ ꓣꓱꓽ ꓡꓴꓽ ꓖꓴ ꓕꓱ ꓡꓱ ꓫꓬꓹ ꓗꓷ ꓔ ꓟ ꓙꓳ꓿ ꓗꓽ ꓐꓳ ꓟꓵꓽ ꓗꓪ ꓮꓸ ꓫꓵ ꓐꓴ ꓓꓴ ꓪꓴ-ꓢ ꓖꓶ ꓡ ꓟ ꓶꓼ ꓤ ꓫꓱꓹ ꓤ ꓥ ꓐꓴ ꓓꓴ ꓮꓸ ꓬꓹ ꓤ ꓝꓲꓸ ꓝꓲꓸ ꓔꓯꓹ ꓑꓲ ꓡ ꓢꓴ ꓖꓳ ꓮꓽ ꓙꓳ꓾ ꓮꓸ ꓣꓱꓽ ꓔꓯꓹ ꓑꓲ ꓡ ꓢꓴ ꓖꓳ ꓮꓽ ꓙꓳ꓿ ꓮ ꓠꓯ ꓕꓯ ꓟ ꓡꓰ ꓡꓳꓸ ꓠꓬꓲ ꓮꓸ ꓟꓬꓸ ꓟꓽ ꓞꓲ ꓡꓳꓸ ꓐꓬꓱ ꓫꓵꓽ ꓟꓲ ꓕꓲ ꓟ ꓥ꓿ ꓖꓳ ꓡꓱ ꓠꓬꓲ ꓪꓴ-ꓢ ꓖꓶ ꓡ ꓟ ꓶꓼ ꓤ ꓫꓱꓹ ꓤ ꓥ ꓟ ꓑꓶꓸ ꓓꓴ ꓕꓱ ꓡꓱ ꓪꓴ-ꓢ ꓟꓲꓽ ꓙꓬ ꓗꓪ ꓔꓯꓹ ꓑꓲ ꓡ ꓟ ꓠꓽ ꓮꓸ ꓟꓬꓸ ꓟꓽ ꓞꓲ ꓠꓲꓹ ꓗꓪ ꓫꓵꓻ ꓓꓴ ꓙꓳˍ ꓥ꓿ ꓮ ꓡꓲ ꓐꓯ ꓠꓬꓲ ꓙꓱꓽ ꓤ ꓟ ꓤ ꓢꓯꓸ ꓔꓬ ꓟ ꓢꓯꓸ ꓫꓵꓽ ꓥ ꓠꓬ ꓙꓳ ꓫꓵꓽ ꓜꓽ ꓪꓳꓻ ꓡꓳ ꓪ ꓙꓰ ꓥ ꓟꓲ ꓪꓴ-ꓢ ꓶꓽ ꓥ ꓟ ꓐꓴ ꓓꓴ ꓣꓳ ꓠꓬ ꓪꓴ-ꓢ ꓔꓯ ꓔꓲ ꓖꓶ ꓡ ꓟ ꓥꓳ ꓥ꓿ ꓗꓳ ꓟ ꓐꓴ ꓓꓴ ꓮ ꓟꓬ ꓟꓽ ꓞꓲ ꓠꓲꓹ ꓗꓪ ꓫꓵ ꓓꓴ ꓙꓳˍ꓿ ꓝꓮꓲ ꓠꓬ ꓮ ꓡꓲ ꓐꓯ ꓟꓵꓽ ꓗꓪ ꓐꓰ ꓧꓪ ꓟꓶˍ ꓟ ꓶꓼ ꓤ ꓫꓱꓹ ꓤ ꓥ ꓟꓲ ꓪꓴ-ꓢ ꓶꓼ ꓤ ꓫꓱꓹ ꓤ ꓥ ꓠꓬꓲ ꓪꓴ-ꓢ ꓔꓯ ꓔꓲ ꓖꓶ ꓙꓲ ꓙꓳˍ꓿ ꓟꓵꓽ ꓗꓪ ꓧꓪ ꓟꓶˍ ꓟ ꓮꓸ ꓫꓵ ꓥ꓾ ꓒꓵꓽ ꓤ ꓫꓵꓻ ꓤ ꓥ ꓠꓬ ꓢꓲꓹ ꓛꓲ ꓡꓳ ꓛꓲ ꓥ ꓠꓬ ꓧꓪꓽ ꓙꓳ ꓡꓳ ꓙꓳ ꓮ ꓪꓯꓼ ꓮ ꓟꓽ ꓥ ꓮ ꓪꓯꓼ ꓟꓽ ꓥ ꓥꓪꓸ ꓧꓪꓽ ꓤ ꓬꓲ ꓫꓵꓹ ꓙꓰ ꓤ ꓐꓯ ꓖꓴ ꓟꓽ ꓓ ꓥ ꓟꓵꓽ ꓙꓳ ꓧꓪ ꓟꓶˍ ꓟ ꓮꓽ ꓓꓶꓸ ꓬꓲ ꓒꓽ ꓕꓲ ꓧꓪꓽ ꓟ ꓪ ꓪꓯꓼ ꓐꓯ ꓕꓽ ꓕꓲ ꓡꓰ ꓐꓯˍ ꓙꓰ꓿ ꓕꓲ ꓧꓪꓽ ꓠꓽ ꓫꓵꓻ ꓖꓶ ꓕꓲ ꓒꓶꓸ ꓖꓶ ꓟꓽ ꓪ꓾ ꓪꓴ-ꓢ ꓔꓯ ꓖꓶ ꓮꓽ ꓘꓶꓸ ꓫꓸ ꓔꓳ ꓥ꓿ ꓮꓸ ꓫꓵ ꓐꓴ ꓓꓴ ꓫꓸ ꓔꓳ ꓗꓷ ꓔꓲ ꓓꓴ ꓟꓽ ꓙꓳ ꓐꓴ ꓫꓬ ꓠꓯ꓿ ꓖꓳ ꓡꓱ ꓠꓬꓲ ꓧꓪꓽ ꓐꓳ ꓟꓵꓽ ꓗꓪ ꓠꓽ ꓠꓲꓹ ꓟ ꓠꓽ ꓔꓲ ꓠꓲꓹ ꓫꓵˍ ꓗꓷ ꓚꓵ ꓚꓵ ꓟꓽ ꓥ꓿ ꓟꓽ ꓙꓳ ꓡꓰ ꓮ ꓡꓲ ꓐꓯ ꓣꓴ ꓢꓲ ꓡꓰ ꓑꓰꓹ ꓒꓲ ꓓꓴ ꓔꓲ ꓠꓲꓹ ꓫꓵ ꓗꓪ ꓛꓲ ꓠꓲꓹ ꓟ ꓕꓱ ꓡꓱ ꓙꓳˍ ꓟ ꓠꓽ ꓪꓴ-ꓢ ꓗꓪ ꓐꓰ ꓣꓳ ꓔꓯ ꓮ ꓡꓲ ꓐꓯ ꓦꓵꓻ ꓙ ꓔꓬ ꓟ ꓢꓷꓸ ꓡꓰ ꓓꓴ ꓕꓲ ꓫꓵꓽ ꓥꓳ꓿ ꓦ ꓘꓶꓽ ꓕꓳ ꓶ 2 ꓕꓱ 8 ꓝꓲꓸ ꓗꓪ ꓣꓳꓽ ꓞꓳ ꓬꓲ ꓗꓴ ꓟꓽ ꓥ꓿ ꓒꓵꓽ ꓤ ꓫꓵꓻ ꓤ ꓥ ꓟꓲ ꓪꓴ-ꓢ ꓶꓽ ꓥ ꓡꓳ ꓐꓰ ꓣꓳ ꓕꓱ ꓡꓱ ꓐꓯ ꓖꓶ ꓡ ꓥ꓿ ꓝꓮꓲ ꓕꓲ ꓟꓽ ꓙꓳ ꓢ ꓮꓽ ꓘꓶꓸ ꓗꓹ ꓛꓲ ꓓꓰꓽ ꓟ ꓣꓳ ꓟꓵꓽ ꓣꓳ ꓡꓳ ꓗꓪ ꓕꓲ ꓖ ꓕꓲ ꓖ ꓗꓪ ꓲ-ꓓꓲ-ꓬ ꓟꓵꓽ ꓗꓪ ꓖꓳ ꓡꓱ ꓕꓲ ꓥ ꓐꓷ꓿ ꓢꓴ ꓕꓲ ꓣꓳ ꓟꓸ ꓒ ꓦꓬꓼ ꓗꓳꓸ ꓙꓰ ꓮ ꓡꓲ ꓟ ꓟꓸ ꓒ ꓦꓬꓼ ꓢꓲꓹ ꓧꓪ ꓖꓶ ꓢꓲꓹ ꓟꓯꓻ ꓖꓶ ꓠꓲ ꓟꓸ ꓒ ꓦꓬꓼ ꓗꓳꓸ ꓙꓰ ꓕꓯ ꓢꓲꓹ ꓟ ꓕꓱ ꓡꓱ ꓕꓱ ꓡꓱ ꓕꓱ ꓡꓱ ꓟꓯꓻ ꓢꓲ ꓠꓲ ꓕꓲ ꓗꓹ ꓫꓵ ꓡꓰ ꓟꓸ ꓒ ꓦꓬꓼ ꓡꓳ ꓗꓷ ꓦꓲ꓿ ꓕꓲ ꓣꓳ ꓕꓲ ꓣꓳ ꓕꓱ ꓡꓱ ꓟꓯꓻ ꓠ ꓢꓲꓹ ꓟ ꓕꓲ ꓗꓹ ꓟꓸ ꓒ ꓦꓬꓼ ꓡꓳ ꓗꓷ ꓦꓲ꓿ ꓠꓴ ꓐꓯ ꓕꓲ ꓘꓹ ꓕꓲ ꓡꓱ ꓕꓽ ꓟꓬ ꓗꓸ ꓗꓷ ꓡꓰ ꓥꓪ꓿ ꓮ ꓐꓶ ꓛꓳꓽ ꓒꓯꓹ ꓐꓴ ꓕꓱ ꓡꓱ ꓫꓵꓽ ꓠꓯ ꓮ ꓕꓲ ꓫꓬꓹ ꓬꓲ ꓟꓽ ꓛꓲ ꓖꓳ ꓠꓯꓸ ꓐꓯ ꓖꓶ ꓕꓱ ꓠꓬꓲ ꓪꓴ-ꓢ ꓡꓰ ꓣꓱꓽ ꓙ ꓟ ꓠꓽ ꓮ ꓟꓬ ꓟꓽ ꓞꓲ ꓠꓲꓹ ꓗꓪ ꓫꓵꓽ ꓟꓸ ꓒ ꓣꓳ ꓶ ꓐꓴ ꓮꓽ ꓘꓶꓸ ꓢꓷꓸ ꓥ꓿ ꓪꓴ-ꓢ ꓡꓰ ꓣꓱꓽ ꓙ ꓟ ꓠꓬ ꓮ ꓡꓲ ꓡꓲ ꓡ ꓗꓳꓸ ꓡ ꓟ ꓮ ꓡꓲ ꓐꓰ ꓣꓱꓽ ꓙ ꓗꓳꓸ ꓟ ꓠꓽ ꓚꓵ ꓚꓵ ꓛꓳꓽ ꓒꓯꓹ ꓐꓴ ꓣꓳ ꓠꓶꓸ ꓘꓳꓽ ꓗꓪ ꓕꓱ ꓡꓱ ꓙꓳˍ꓿ ꓗꓴ ꓠꓲꓹ ꓪꓴ-ꓢ ꓶꓽ ꓤ ꓫꓱꓹ ꓤ ꓟꓶˍ ꓟ ꓠꓬ ꓮ ꓟꓬ ꓟꓽ ꓞꓲ ꓠꓲꓹ ꓗꓪ ꓫꓵꓻ ꓓꓴ ꓕꓲ ꓫꓵꓽ ꓥ ꓐꓷˍ ꓥ꓿ ꓗꓷ ꓟ ꓐꓴ ꓓꓴ ꓣꓱꓽ ꓬꓯꓼˍ ꓟ ꓶꓽ ꓤ ꓫꓱꓹ ꓤ ꓖꓶ ꓢꓴ ꓠꓬ ꓪꓴ-ꓢ ꓥꓳ꓿ ꓝꓮꓲ ꓠꓬ ꓕꓲ ꓧꓪꓹ ꓙꓳ ꓕꓯ ꓢꓲ ꓒꓽ ꓬꓰ-ꓢꓴ ꓔꓯ ꓠ ꓠꓬꓲ ꓡ ꓢꓴ ꓙꓳˍ ꓐꓷˍ ꓙꓳ꓿ ꓢꓲ ꓒꓽꓳ꓾ ꓢꓲ-ꓢ ꓔꓯ ꓬꓲ ꓒꓵꓽ ꓒ ꓢꓰꓹ ꓐꓶ ꓓꓻ ꓥ꓾ ꓠꓴ ꓡꓰ ꓥ ꓠꓴ ꓚꓴꓽ ꓚꓳꓸ ꓠ ꓠꓬꓲ ꓐꓯ ꓠꓬ ꓐꓯˍ ꓙꓳ꓿ ꓮ ꓧꓪꓹ ꓢꓲ-ꓢ ꓔꓯ ꓬꓲ ꓒꓵꓽ ꓟꓽ ꓐꓶ ꓟꓽ ꓓ ꓐꓯ ꓡꓯ ꓠꓬ ꓢꓲ-ꓢ ꓙꓵꓽ ꓪ ꓐꓰ ꓔꓯ ꓣꓴ ꓔꓳ꓿ ꓝꓮꓲ ꓠꓬ ꓪꓴ-ꓢ ꓔꓯ ꓔꓲ ꓖꓶ ꓟꓽ ꓓ ꓐꓯ ꓠꓬ ꓮ ꓧꓪꓹ ꓬꓲ ꓪꓽ ꓙꓵꓽ ꓗ ꓖꓳ ꓐꓰ ꓬꓲ ꓔꓯ ꓬꓲ ꓧꓶ ꓧꓪ ꓔꓳ ꓥ ꓟꓽ ꓢꓷ꓿ ꓖꓳ ꓡꓱ ꓢꓲ ꓒꓽ ꓬꓰ-ꓢꓴ ꓮ ꓡꓲ ꓬꓰ꓾ ꓢꓲ ꓒꓽ ꓬꓰ-ꓢꓴ ꓠꓬ ꓒꓴ ꓐꓽ ꓕꓲ ꓐꓽ ꓟꓲꓽ ꓔꓴ ꓕꓱ ꓟ ꓮꓸ ꓫꓵ ꓒꓳꓽ ꓥ꓾ ꓪꓽ ꓝꓲ ꓒꓳꓽ ꓟꓽ ꓥ꓿ ꓬꓲ ꓕꓱ ꓔꓱꓹ ꓠꓬꓲ ꓢꓲ ꓠꓲ ꓕꓱ ꓟ ꓟꓽ ꓬꓲ ꓒꓳꓽ ꓥ ꓟꓽ ꓬꓲ ꓙꓱꓽ ꓥ ꓐꓯ ꓓꓻ ꓡꓰ ꓐꓯˍ꓿ ꓳ ꓟ ꓠꓬ ꓢꓲꓽ ꓢ ꓬꓲ ꓐꓬꓱꓽ ꓥꓳ ꓐꓯ ꓓꓻ ꓡꓰ ꓐꓯˍ꓿ ꓢꓲꓽ ꓢ ꓔꓯ ꓟ ꓠꓬ ꓢꓲꓽ ꓢ ꓔꓯ ꓖꓶ꓾ ꓪꓴ-ꓢ ꓔꓯ ꓟ ꓠꓬ ꓪꓴ-ꓢ ꓔꓯ ꓖꓶ ꓕꓱ ꓡꓱ ꓐꓯˍ ꓟ ꓥꓳ꓿ ꓖꓳ ꓡꓱ ꓠꓬꓲ ꓚꓴꓽ ꓒꓯꓹ ꓐꓴ ꓠꓬꓲꓸ ꓟꓲ ꓣꓳ ꓪꓴ-ꓢ ꓤ ꓠꓱ ꓟ ꓠꓬ ꓠꓬꓲꓽ ꓫꓱꓹ ꓡꓱꓸ ꓣꓱꓽ ꓓꓴ ꓙꓳˍ꓾ ꓠꓬꓲꓽ ꓫꓱꓹ ꓡꓱꓸ ꓣꓱꓽ ꓙˍ ꓟ ꓙꓳˍ꓾ ꓟꓲ ꓠꓯ ꓢꓲꓽ ꓒ ꓔꓯ ꓣꓱꓽ ꓙˍ ꓟ ꓐꓰ ꓟꓴꓽ ꓗꓪ ꓪꓴ-ꓢ ꓔꓯ ꓣꓱꓽ ꓙˍ ꓟ ꓕꓱ ꓡꓱ ꓙꓳˍ꓿ ꓕꓱ ꓟ ꓮꓽ ꓙꓵ ꓡꓱꓸ ꓠꓬ ꓣꓳ ꓠꓬ ꓠꓽ ꓖꓶ ꓠꓽ ꓟꓽ ꓠꓸ ꓫꓵꓽ ꓟꓲꓽ ꓐꓬꓱꓼ ꓘꓶꓽ ꓕꓲ ꓟ ꓥ꓿ ꓝꓮꓲ ꓠꓬ 1 ꓘꓳ-ꓡꓲ-ꓕꓴ ꓕꓳ 16 ꓕꓱ 20 ꓗꓪ ꓥ ꓟꓲ ꓠꓴ ꓪꓽ ꓠꓬ ꓶꓼ ꓛꓳˍ ꓟ ꓬꓲ ꓪꓴꓸ ꓕꓲ ꓠꓽ ꓗꓪ ꓠꓴ ꓪꓽ ꓠꓬ ꓪꓴ-ꓢ ꓶꓼ ꓤ ꓫꓱꓹ ꓤ ꓮ ꓡꓲ ꓟꓶ ꓠꓬ ꓖꓳ ꓡꓱ ꓠꓴ ꓪꓽ ꓠꓬ ꓖꓳ ꓡꓱ ꓝꓰꓺ ꓔ ꓐꓯ ꓕꓯ ꓪꓴ-ꓢ ꓶꓼ ꓤ ꓫꓱꓹ ꓤ ꓪꓴ-ꓢ ꓔꓯ ꓖꓶ ꓠꓹ ꓟ ꓞꓲ ꓐꓱ ꓕꓲ ꓐꓱ ꓔꓯˍ ꓟꓲ ꓐꓯ ꓔꓬ ꓟ ꓡꓰ ꓐꓰ ꓗꓹ ꓥ꓿ ꓖꓳ ꓡꓱ ꓠꓬꓲ ꓚꓴꓽ ꓒꓯꓹ ꓐꓴ ꓠꓬꓲꓸ ꓟꓲ ꓦꓬꓼ ꓠꓬꓲ ꓗꓪ ꓡꓳꓸ ꓠꓬꓲ ꓕꓯ ꓠꓬ ꓡꓳ ꓟꓲ ꓟꓵꓽ ꓗꓪ ꓠꓬ ꓟꓳꓻ ꓓꓳ ꓟ ꓐꓯ ꓖꓴ ꓟꓽ ꓓ ꓙꓳˍ ꓮ ꓠꓯ ꓙ-ꓑ ꓟꓳꓻ ꓓꓳ ꓟ ꓠꓽ ꓔꓳ-ꓬꓳ-ꓔ ꓐꓱ ꓣꓳ ꓦ-ꓓ ꓐꓱ ꓣꓳ ꓫꓵꓽ ꓠꓽ ꓐꓯ ꓡꓲ ꓐꓯ ꓖꓴ ꓟꓽ ꓓ ꓙꓳˍ ꓡꓯ ꓡꓲ ꓓꓽ ꓟ ꓣꓳ ꓔꓯꓹ ꓒꓵꓽ ꓡ ꓟ ꓖꓳ ꓢꓲ ꓬꓲ ꓪꓽ ꓔꓯ ꓕꓲ ꓫꓵꓽ ꓛꓬ ꓟ ꓠꓬ ꓓꓽ ꓪꓴꓸ ꓔ ꓪꓰ ꓕꓲ ꓟ ꓙꓳˍ ꓐꓷ꓿ ꓪꓴꓸ ꓔ ꓐꓯ ꓟ ꓢꓲ ꓮꓽ ꓕꓲ ꓐꓱ ꓢꓲ ꓥ꓿ ꓬꓲ ꓒ ꓢꓰꓹ ꓟꓽ ꓙꓳ ꓢꓴ ꓬꓲ ꓮ ꓡꓲ ꓐꓯ ꓬꓲ ꓒ ꓢꓰꓹ ꓟꓽ ꓐꓶ ꓢꓴ ꓐꓯ ꓡꓲ ꓐꓯ ꓖꓴ ꓟꓽ ꓓ ꓙꓳˍ ꓕꓱ ꓡꓱ ꓗꓹ ꓐꓷ꓿ ꓮꓸ ꓫꓵ ꓐꓴ ꓓꓴ ꓥ ꓡꓰ ꓐꓶ ꓟꓽ ꓠ ꓥꓳ ꓤ ꓖꓯ ꓢꓲ ꓒꓽ ꓟ ꓬꓲ ꓟꓽ ꓗꓪ ꓫꓵ ꓡ ꓪ ꓬꓲ ꓪ ꓠꓬ ꓠꓴ ꓪꓽ ꓔꓯ ꓟ ꓙꓵꓽ ꓣꓳ ꓡꓲ ꓓꓴ ꓥ ꓐꓯ ꓗꓹ ꓠꓬꓲ ꓣꓳ꓿ ꓖꓳ ꓡꓱ ꓥ ꓐꓯˍ ꓟꓲ ꓛꓳꓽ ꓒꓯꓹ ꓐꓴ ꓣꓳ ꓪꓴ-ꓢ ꓤ ꓠꓱ ꓟ ꓠꓬ ꓮ ꓡꓲ ꓕꓲ ꓒꓳꓹ ꓗꓪ ꓥ ꓟꓲ ꓣꓳ ꓠꓬ ꓕꓲ ꓡꓰ ꓣꓱꓽ ꓙ ꓙꓲꓽ ꓙꓳˍ ꓥ ꓥ꓿ ꓟꓳꓻ ꓗꓳꓼ ꓗꓪ ꓟ ꓞꓳ ꓐꓳ ꓒ ꓠꓬꓲ ꓣꓳ ꓙꓳˍ ꓬꓲ ꓪꓴꓸ ꓕꓲ ꓣꓳ ꓠꓬ ꓮꓽ ꓔꓲ ꓥ ꓪ꓿ ꓮꓽ ꓔꓲ ꓕꓲ ꓟ ꓡꓰ ꓐꓯˍ ꓐꓯ ꓕꓯ ꓠꓬ ꓪꓴ-ꓢ ꓔꓯ ꓣꓱꓽ ꓙ ꓟ ꓠꓽ ꓣꓳ ꓟꓲ ꓡꓰ ꓟꓽ ꓓ ꓐꓯˍ꓿ ꓮ ꓡꓯ ꓠꓬ ꓝꓮꓲ ꓕꓲ ꓫꓵꓽ ꓠꓬ ꓞꓳ ꓐꓳ ꓒ ꓣꓳ ꓢꓶꓽ ꓥ ꓟꓬ ꓕꓱ ꓡꓱ ꓐꓯˍ꓿ ꓞꓲ ꓐꓱ ꓕꓲ ꓐꓱ ꓠꓬ ꓥꓪ ꓕꓲ ꓕꓷꓹ ꓟꓽ ꓫꓱ ꓕꓱ ꓡꓱ ꓐꓯˍ꓿ ꓥꓳ ꓞꓲ ꓐꓱ ꓕꓲ ꓐꓱ ꓠꓴ ꓫꓱꓹ ꓗ ꓫꓱ ꓗ ꓠꓬ ꓠꓴ ꓮꓽ ꓝꓸ ꓠꓴ ꓠꓲꓹ ꓟ ꓟ ꓟꓬꓽ ꓡ ꓗꓴˍ ꓥ꓿ ꓠꓲꓹ ꓟ ꓟꓬꓽ ꓡ ꓗꓴˍ ꓬꓲ ꓕꓲ ꓘꓶꓹ ꓓꓵꓽ ꓙ ꓟꓽ ꓓ ꓐꓰ ꓬꓲ ꓥ ꓟꓲ ꓕꓱ ꓡꓱ ꓢꓯꓼ ꓖꓶ ꓡ ꓥ꓿ ꓖꓳ ꓡꓱ ꓠꓬꓲ ꓪꓴ-ꓢ ꓔꓯ ꓣꓱꓽ ꓙ ꓟ ꓠꓽ ꓖꓳ ꓡꓱ ꓠꓽ ꓓꓴ ꓟꓽ ꓥ ꓐꓷ꓿ ꓮ ꓡꓲ ꓕꓲ ꓜꓲ ꓗꓪ ꓔꓬ ꓢꓴ ꓥ ꓟꓲ ꓪꓴ-ꓢ ꓔꓯ ꓣꓱꓽ ꓙ ꓟ ꓗꓪ ꓠꓲꓹ ꓟ ꓕꓽ ꓙꓬ ꓡꓰ ꓝꓲ ꓡꓯ ꓥ꓿ ꓝꓮꓲ ꓠꓬ ꓪꓴ-ꓢ ꓔꓯ ꓣꓱꓽ ꓙ ꓟ ꓗꓪ ꓣꓳ ꓮ ꓕꓯ ꓕꓯ ꓐꓯ ꓗꓴꓸ ꓬꓰˍ ꓟ ꓡꓰ ꓐꓰ ꓔꓱ ꓗꓪ ꓟ-ꓡ-ꓘꓶ ꓕꓳ ꓗꓪ ꓥ ꓟꓲ ꓕꓱ ꓡꓱ ꓐꓯˍ ꓥ꓿ ꓟ-ꓡ-ꓘꓶ ꓕꓳ ꓗꓪ ꓪꓴ-ꓢ ꓔꓯ ꓣꓱꓽ ꓙ ꓢꓴ ꓔꓯ ꓟꓳꓸ ꓙ ꓟꓳ ꓘꓶꓽˍ ꓐꓰ ꓪꓴ-ꓢ ꓔꓯ ꓟꓽ ꓣꓱꓽ ꓙ ꓢꓴ ꓙ ꓟꓳ ꓘꓶꓽ ꓔꓯ ꓟꓳꓸ ꓥ ꓟꓲ ꓔꓯ ꓐꓯ ꓖꓶ ꓡ ꓟ ꓙꓳˍ ꓥ꓿ ꓟ-ꓡ-ꓘꓶ ꓕꓳ ꓶ 3 ꓕꓱ ꓠꓯꓸꓼ ꓗꓪ ꓐꓯ ꓕꓯ ꓠꓬ ꓔꓱ ꓗꓪ ꓪꓴ-ꓢ ꓔꓯ ꓣꓱꓽ ꓙ ꓢꓴ ꓔꓯ ꓟꓳꓸ ꓠꓬ ꓕꓱ ꓡꓱ ꓐꓯˍ ꓥ꓿ ꓪꓴ-ꓢ ꓦꓲ ꓗꓪ ꓪꓴ-ꓢ ꓤ ꓗꓹ ꓗꓪ ꓔꓲ ꓡ ꓠꓬ ꓠꓴ ꓪꓽ ꓠꓬ ꓟꓴꓽ ꓗꓪ ꓗꓹ ꓘꓶꓽ ꓒꓴ ꓖꓶ ꓡ ꓥꓳ ꓐꓯˍ꓿ ꓮ ꓐꓶ ꓟꓴꓽ ꓗꓪ ꓗꓹ ꓘꓶꓽ ꓠꓽ ꓮ ꓡꓲ ꓕꓲ ꓒꓲꓼ ꓟ ꓥ ꓕꓱ ꓡꓱ ꓡꓳꓸ ꓓꓴ ꓙꓳˍ꓿ ꓖꓳ ꓡꓱ ꓟꓲ ꓪꓴ-ꓢ ꓔꓯ ꓒꓴ ꓪ ꓡꓰ ꓟ ꓥ ꓟꓽ ꓥ꓾ ꓪꓴ-ꓢ ꓔꓯ ꓓꓰꓽ ꓪ ꓡꓰ ꓟ ꓪꓴ-ꓢ ꓐꓰ ꓓꓰꓽ ꓪ ꓡꓰ ꓟ ꓫꓱ ꓫꓱ ꓗꓹ ꓥꓳ꓿ ꓖꓳ ꓡꓱ ꓠꓬꓲ ꓠꓴ ꓪꓽ ꓠꓬ ꓥꓪ ꓔꓯ ꓣꓱꓽ ꓙ ꓠꓬ ꓟꓴꓽ ꓗꓪ ꓗꓹ ꓘꓶꓽ ꓒꓴ ꓖꓶ ꓡ ꓥꓳ ꓐꓯˍ ꓟ꓿ ꓚꓱ ꓒꓯꓹ ꓐꓴ ꓟꓴꓽ ꓗꓪ ꓗꓹ ꓘꓶꓽ ꓠꓽ ꓟꓽ ꓟꓳꓻˍ ꓟꓲ ꓶꓼ ꓤ ꓫꓱꓹ ꓤ ꓗꓹ ꓘꓶꓽ ꓥ ꓡꓳ꓿ ꓠꓬꓲꓸ ꓗꓪ ꓠꓽ ꓟꓽ ꓟꓳꓻ ꓕꓱ ꓗꓪ ꓣꓱꓽ ꓬꓲ ꓑꓲꓸ ꓙꓽ ꓪ ꓥ ꓟꓽ ꓥ꓿ ꓠꓬꓲꓸ ꓗꓪ ꓠꓽ ꓪꓴ-ꓢ ꓠꓲ ꓖꓶ ꓡ ꓟ ꓟꓽ ꓟꓳꓻ ꓠꓯ ꓕꓱ ꓗꓪ ꓣꓱꓽ ꓬꓲ ꓑꓲꓸ ꓙꓽ ꓪ ꓡꓯ ꓕꓲ ꓪꓴ-ꓢ ꓶꓼ ꓤ ꓫꓱꓹ ꓤ ꓗꓹ ꓘꓶꓽ ꓥ ꓐꓷˍ꓿ ꓝꓮꓲ ꓙꓲ ꓫꓵꓽ ꓓꓰꓽ ꓛꓲ ꓠꓯ ꓠꓴ ꓪꓽ ꓕꓱ ꓡꓱ ꓪꓴ-ꓢ ꓔꓯ ꓣꓱꓽ ꓙ ꓠꓬ ꓠꓴ ꓪꓽ ꓡꓰ ꓐꓯ ꓚ ꓑꓴ ꓥ ꓟꓲ ꓟꓽ ꓙꓽ ꓝꓲ꓾ ꓢꓲꓹ ꓢꓶꓽ ꓡꓳ ꓢꓶꓽ ꓥ ꓟꓲ ꓬꓲ ꓙꓰ ꓟꓽ ꓞꓲ ꓡꓰ ꓝꓲ꓾ ꓠꓴ ꓪꓽ ꓟꓵꓽ ꓥ ꓟꓲ ꓙꓳ ꓢ ꓔꓬ ꓢ ꓥꓳ꓿ ꓠꓱꓸ ꓐꓯꓼ ꓢꓴ ꓥ ꓟꓲ ꓠꓴ ꓪꓽ ꓔꓯ ꓡꓰ ꓐꓯ ꓮ ꓠꓯ ꓕꓲ ꓜꓴ ꓟ ꓠꓽ ꓶꓼ ꓛꓳ ꓫꓱ ꓛꓳ ꓢꓴ ꓮ ꓡꓲ ꓔꓳꓸ ꓞꓳ ꓪꓽ ꓓꓰꓽ ꓜꓴˍ ꓟꓲ ꓐꓯ ꓠ ꓗꓪ ꓛꓲ ꓗꓷ ꓡꓰ ꓥꓳ ꓐꓯ꓿ ꓮ ꓟꓶ ꓖꓽ ꓟꓶ ꓓꓰ ꓟꓵꓽ ꓗꓪ ꓟꓶ ꓖꓸ ꓟꓵꓽ ꓗꓪ ꓖꓶ ꓡꓲ ꓩꓴ ꓐꓯ ꓟꓽ ꓘꓶ ꓔꓶ꓿ ꓮ ꓠꓱ ꓟꓸ ꓒ ꓓꓽ ꓠꓲ ꓔꓶ ꓔꓲ ꓟ ꓖꓶ ꓡꓲ ꓩꓴ ꓕꓲ ꓟ ꓖꓳ ꓢꓲ ꓬꓲ ꓪꓽ ꓖꓶ ꓜꓽ ꓠꓬꓲ ꓮ ꓙꓳ꓿ ꓪꓴ-ꓢ ꓠꓲ ꓜꓽ ꓠꓬꓲ ꓡꓰ ꓐꓯ ꓟ ꓕꓲ ꓫꓬꓼ ꓙꓳ ꓥ ꓢꓲ ꓛꓬ ꓔꓳ ꓠꓱꓸ ꓐꓯ ꓠꓱꓸ ꓙꓲ ꓟꓽ ꓙꓳ꓿ ꓮ ꓡꓲ ꓐꓯ ꓪꓴ-ꓢ ꓔꓯ ꓠꓴ ꓪꓽ ꓖꓶ ꓠꓴ ꓪꓽ ꓖꓶ ꓠꓬꓲ ꓟꓽ ꓖꓶ ꓠꓴ ꓪꓽ ꓜꓽ ꓠꓬꓲ ꓐꓯ ꓟ ꓠꓬ ꓔꓲ ꓒꓴ ꓔꓯ ꓟꓳ ꓔꓲ ꓔꓯ ꓟꓳ ꓐꓯ꓿ ꓮ ꓡꓲ ꓟꓶ ꓖꓸ ꓟꓵꓽ ꓢꓴ ꓖꓶ ꓛꓲ ꓜꓽ ꓠꓬꓲ ꓮ ꓙꓳ꓿ ꓮ ꓐꓶ ꓪꓴ-ꓢ ꓖꓶ ꓟ ꓡꓰ ꓥ ꓐꓯ ꓜꓽ ꓠꓬꓲ ꓕꓯ ꓠꓬ ꓕꓲ ꓘꓳ ꓟ ꓟꓽ ꓔꓲ ꓔꓲ ꓩꓴ ꓖꓶ ꓕꓯ ꓠꓬ ꓠꓯ ꓕꓲ ꓘꓳ ꓟ ꓠꓽ ꓳ ꓦꓳ ꓬꓲ ꓒꓵꓽ ꓟ ꓖꓶ ꓟꓽ ꓙꓲ ꓙꓳ꓿ ꓢꓲ ꓢꓲ ꓟ ꓖꓶ ꓬꓲ ꓙꓰ ꓞꓲ ꓟ ꓖꓶ ꓐꓯ ꓖꓴ ꓟꓽ ꓓꓳ ꓙꓳ꓿ ꓮ ꓕꓲ ꓡꓰ ꓟꓽ ꓥ ꓕꓲ ꓘꓳ ꓟ ꓣꓳ ꓙꓲ ꓙꓲ ꓔꓲ ꓢꓲ ꓕꓲ ꓘꓳ ꓩꓴ ꓡꓯ ꓕꓯ ꓕꓲ ꓠꓬ ꓬꓲ ꓒꓵꓽ ꓟ ꓖꓶ ꓙꓲ ꓡ ꓠꓬꓲ ꓠꓬ ꓢꓲ ꓢꓲ ꓟ ꓖꓶ ꓬꓲ ꓙꓰ ꓟꓽ ꓞꓲ ꓡ ꓐꓯ꓿ ꓮ ꓐꓳ ꓛꓳ ꓒꓯꓹ ꓐꓴ ꓪꓴ-ꓢ ꓔꓯ ꓣꓳ ꓣꓴ ꓟꓶ ꓟꓽ ꓓ ꓠ ꓛꓲ ꓥꓳ꓿ ꓪꓴ-ꓢ ꓠꓽ ꓶꓼ ꓤ ꓫꓱꓹ ꓤ ꓕꓱ ꓡꓱ ꓣꓳ ꓔꓯ ꓚꓳ ꓔꓬ ꓟ ꓐꓶ ꓓꓴ ꓮ ꓠꓯ ꓛꓳ ꓒꓯꓹ ꓐꓴ ꓮ ꓟꓬ ꓟꓽ ꓞꓲ ꓠꓲꓹ ꓘꓪ ꓫꓵ ꓓꓴ ꓗꓹ ꓛꓲ ꓓꓴ ꓙꓳ ꓥ꓿ ꓖꓳ ꓡꓱ ꓟꓲ ꓪꓴ-ꓢ ꓔꓯ ꓟꓽ ꓔꓬ ꓠꓬꓲ ꓡꓰ ꓐꓯ꓿ ꓠꓴ ꓪꓽ ꓔꓯ ꓠꓬ ꓶꓼ ꓤ ꓫꓱꓹ ꓤ ꓗꓹ ꓘꓶꓽ ꓥ ꓟꓲ ꓝꓲˍ ꓥꓳ ꓙꓳ꓿ ꓕꓱ ꓗꓪ ꓚꓬ ꓑꓴ ꓖꓶ ꓜꓽ ꓡ ꓝꓲˍ ꓥꓳ ꓙꓳ꓿ ꓢꓲꓹ ꓢꓶꓽ ꓡꓳ ꓢꓶꓽ ꓖꓶ ꓬꓲ ꓙꓬ ꓞꓰꓻ ꓡ ꓝꓲˍ ꓥꓳ ꓙꓳ꓿ ꓟꓵꓽ ꓖꓶ ꓠꓴ ꓪꓽ ꓐꓱ ꓶ ꓠꓬ ꓙꓳ ꓢ ꓚꓱꓹ ꓟꓽ ꓒꓬꓱꓼ ꓡ꓿ ꓝꓮꓲ ꓠꓬ ꓞꓳ ꓫꓵꓽ ꓢꓴ ꓙꓰ ꓥ ꓟꓲ ꓠꓴ ꓪꓽ ꓔꓯ ꓜꓲ ꓓꓴ ꓒꓬꓱꓼ ꓡ ꓥꓳ ꓐꓯˍ ꓟ ꓮꓽ ꓞꓳ ꓐꓯ ꓘꓶꓽ ꓕꓲ ꓟ ꓪꓴꓸ ꓔꓲ ꓑ ꓕꓲ ꓘꓶꓽ ꓟ ꓗꓪ ꓐꓯ ꓔꓬ ꓫꓵꓽ ꓥꓳ꓿ ꓗꓳ ꓡꓱ ꓠꓬꓲ ꓛꓳ ꓒꓯꓹ ꓐꓴ ꓮ ꓡꓲ ꓕꓲ ꓜꓲ ꓗꓪ ꓔꓬ ꓢꓴ ꓥ ꓟꓲ ꓮ ꓡꓲ ꓕꓲ ꓦꓬꓼ ꓠꓬꓲ ꓗꓪ ꓔꓬ ꓢꓴ ꓥ ꓟꓲ ꓪꓴ-ꓢ ꓔꓯ ꓣꓱꓽ ꓙ ꓟ ꓠꓽ ꓡꓶꓸ ꓑ ꓟꓽ ꓠꓸ ꓫꓵꓽ ꓥ ꓐꓷˍ꓿ ꓮ ꓡꓲ ꓕꓲ ꓜꓲ ꓗꓪ ꓔꓬ ꓢꓴ ꓥ ꓟꓲ ꓪꓴ-ꓢ ꓔꓯ ꓣꓱꓽ ꓙ ꓟ ꓠꓽ ꓒꓵꓽˍ ꓟ ꓕꓲ ꓫꓵꓽ ꓥ ꓐꓷ ꓐꓯˍ ꓟ ꓕꓽ ꓟꓲ ꓡꓰ ꓝꓲ ꓥ꓿ ꓮ ꓟꓶ ꓢ ꓘꓶꓽ ꓕꓲ ꓘꓶꓽ ꓗꓪ ꓠꓬ ꓣꓳ ꓶꓼ ꓛꓳ ꓫꓱꓹ ꓛꓳ ꓚꓱꓹ ꓝꓮꓲ ꓕꓲ ꓘꓶꓽ ꓠꓬ ꓪꓴ-ꓢ ꓟꓲꓽ ꓗꓪ ꓣꓱꓽ ꓙ ꓟ ꓝꓮꓲ ꓕꓲ ꓩꓴ ꓠꓬ ꓶꓼ ꓤ ꓫꓱꓹ ꓤ ꓕꓲ ꓚꓱꓹ ꓥ꓿ ꓢꓲ ꓫꓬ ꓕꓳ ꓶ ꓗꓪ ꓡꓳꓸ ꓠꓬꓲ ꓕꓯ ꓠꓬ ꓙꓲꓽ ꓗ ꓐꓯ ꓟꓸ ꓕꓳ ꓶ 14 ꓕꓱ 27 ꓝꓲ ꓗꓪ ꓠꓬ ꓮ ꓠꓱ ꓗꓪ ꓟ ꓔꓲ ꓒ ꓕꓲ ꓩꓴ ꓙꓳˍ ꓐꓷˍ꓿ ꓡꓱꓽ ꓬꓰ ꓡ ꓞꓳ ꓠꓬꓲ ꓟꓲ ꓫꓱ ꓫꓱ ꓟꓸ ꓒ ꓪꓴꓽˍ ꓡꓰ ꓐꓰ ꓪꓴ-ꓢ ꓟꓲꓽ ꓗꓪ ꓣꓱꓽ ꓙ ꓢꓴ꓿ ꓖꓳ ꓡꓱ ꓠꓬꓲ ꓬꓲ ꓪꓽ ꓔꓯ ꓠꓬ ꓡꓯꓼ ꓪ ꓟꓵꓽ ꓐꓱ ꓗꓸ ꓕꓯ 12 ꓪꓳꓼ꓾ ꓬꓲ ꓪꓽ ꓠꓬ 12 ꓪꓳꓼ ꓙꓳˍ꓿ 12 ꓪꓳꓼ ꓔꓬ ꓐꓯˍ ꓟꓲ ꓬꓲ ꓪꓽ ꓔꓯ ꓡꓯꓼ ꓪ ꓟꓽ ꓐꓱ ꓖꓶ꓾ ꓕꓲ ꓘꓰꓹ ꓖꓶ ꓟꓽ ꓐꓱ ꓖꓶ꓾ ꓮ ꓒꓵꓽ ꓔꓶ ꓓꓴ ꓡꓰ ꓮ ꓒꓴ ꓔꓶ ꓡꓰ ꓟꓽ ꓐꓱ ꓖꓶ꓾ ꓮꓸ ꓫꓵ ꓐꓴ ꓓꓴ ꓪꓴ-ꓢ ꓟꓲꓽ ꓗꓪ ꓕꓲ ꓜꓲ ꓡꓱꓸ ꓣꓱꓽ ꓙ ꓠꓹ ꓟ ꓐꓱ ꓖꓶ꓾ ꓪꓴ-ꓢ ꓡꓰ ꓢꓪꓸ ꓞꓰꓹ ꓔ ꓫꓵꓽ ꓢꓽ ꓔ ꓫꓵꓽ ꓞꓳ ꓫꓵꓽ ꓕꓲ ꓟ ꓥ ꓐꓷ꓿ ꓖꓳ ꓟ ꓐꓴ ꓓꓴ ꓔꓲ ꓒ ꓠꓬ ꓬꓲ ꓡꓯꓼ ꓪ ꓟꓯꓼ ꓟꓽ ꓙꓳˍ ꓟ꓿ ꓖꓳ ꓡꓱ ꓠꓬꓲ ꓠꓴ ꓪꓽ ꓠꓬ ꓬꓲ ꓔꓯ ꓦꓵꓻ ꓙ ꓠ ꓔ꓾ ꓬꓲ ꓔꓯ ꓣꓱꓽ ꓙ ꓠ ꓔ ꓥ ꓐꓰ ꓮꓽ ꓠꓱ ꓬꓲ-ꓢꓷ-ꓡꓰ ꓔꓯ ꓐꓯ ꓕꓱ ꓡꓱ ꓟꓸ ꓪꓴꓽ ꓫꓵꓽ ꓥ ꓐꓷˍ꓿ ꓮꓸ ꓫꓵ ꓐꓴ ꓓꓴ ꓕꓱ ꓡꓱ ꓟꓸ ꓥ ꓐꓯ ꓠꓯ ꓠꓬ ꓔꓲ ꓒ ꓐꓴ ꓠꓬ ꓕꓲ ꓠꓬ ꓪꓴ-ꓢ ꓦꓲ ꓗꓪ ꓣꓱꓽ ꓙ ꓢꓴ꓾ ꓠꓬꓲꓽ ꓠꓬ ꓑ ꓫꓬꓼ ꓐꓴ ꓐꓱ ꓪꓽ ꓘꓴ ꓙ ꓢꓴ꓾ ꓢꓴ ꓥꓳꓽ ꓗꓪ ꓐꓯ ꓠꓬ ꓑ ꓫꓬꓼ ꓐꓴ ꓐꓱ ꓪꓴ-ꓢ ꓟꓲꓽ ꓙꓬ ꓗꓪ ꓘꓳꓼ ꓙꓱ ꓗꓳ ꓙ ꓢꓴ꓾ ꓪꓴ-ꓢ ꓔꓬ ꓗꓪ ꓑꓲ ꓠꓹ ꓟ ꓬꓲ ꓚꓱ ꓫꓬꓹ ꓢꓴ꓾ ꓝꓮꓲ ꓠꓬ ꓝꓴꓲ ꓞꓲꓽ ꓫꓬꓻ ꓡꓰ ꓟ ꓐꓱ ꓶ ꓔꓲ ꓙ ꓢꓴ꓿ ꓖꓳ ꓡꓱ ꓠꓬꓲ ꓠꓴ ꓪꓽ ꓔꓲ ꓒ ꓔꓯ ꓟꓽ ꓣꓱꓽ ꓙ ꓠꓬ ꓠꓴ ꓪꓽ ꓠꓬ ꓟꓽ ꓙꓳ ꓪ꓿ ꓖꓳ ꓡꓱ ꓠꓬꓲ ꓔꓲ ꓒ ꓠꓬ ꓬꓲ ꓪꓽ ꓣꓷꓽ꓾ ꓬꓲ ꓪꓽ ꓡꓯꓼ ꓪ꓾ ꓬꓲ ꓪꓽ ꓟꓳꓻ ꓡ ꓓꓳ ꓟꓽ ꓙꓳ ꓟ ꓐꓴ ꓓꓴ ꓬꓲ ꓪꓽ ꓑ ꓫꓬꓼ ꓬꓲ-ꓢꓷ-ꓡꓰ ꓡ ꓞꓳ ꓡꓰ ꓦꓵꓻ ꓙ ꓠꓹ ꓟ ꓠꓯ ꓠꓴ ꓪꓽ ꓟꓲꓽ ꓥ꓿ ꓔꓲ ꓒ ꓐꓴ ꓔꓯ ꓣꓱꓽ ꓙ ꓟ ꓠꓽ ꓠꓴ ꓪꓽ ꓟꓲꓽ ꓥ ꓐꓰ ꓮꓽ ꓠꓱ ꓬꓲ-ꓢꓷ-ꓡꓰ ꓕꓱ ꓡꓱ ꓟꓸ ꓫꓵꓽ ꓥ ꓐꓷˍ꓿ ꓠꓬꓲ ꓘꓶꓻ ꓕꓲ ꓘꓶꓻ ꓗꓪ ꓠꓬ ꓪꓴ-ꓢ ꓟꓲꓽ ꓬꓰ ꓢꓴ ꓔꓯ ꓣꓱꓽ ꓙ ꓟ ꓥ ꓟꓲ ꓝꓮꓲ ꓕꓲ ꓘꓶꓽ ꓐꓯ ꓡ ꓢꓲ ꓥ꓿ ꓮꓸ ꓟꓬ ꓟꓽ ꓞꓲ ꓗꓹ ꓛꓲ ꓕꓲ ꓘꓶꓽ ꓐꓯ ꓡ꓿ ꓟ-ꓕꓲ-ꓕꓳ 10 ꓕꓱ 40 ꓝꓲ ꓐꓰ 41 ꓝꓲ꓿ ꓠꓴ ꓪꓽ ꓔꓯ ꓘꓳ ꓣꓴ ꓢꓴ ꓠꓬ ꓥꓪ ꓔꓯ ꓘꓳ ꓣꓴˍ ꓟ ꓥꓳ꓿ ꓥꓪ ꓔꓯ ꓘꓳ ꓣꓴ ꓢꓴ ꓠꓽ ꓥꓪ ꓔꓯ ꓝꓲ ꓩꓴ ꓡ ꓢꓴ ꓔꓯ ꓘꓳ ꓣꓴˍ ꓟ ꓥꓳ꓿ ꓟꓷꓽ ꓠꓷꓹ ꓝꓸ ꓢꓴ ꓔꓯ ꓘꓳ ꓣꓴ ꓢꓴ ꓠꓽ ꓟꓷꓽ ꓠꓷꓹ ꓝꓸ ꓢꓴ ꓟꓶˍ ꓟ ꓡꓯꓼ ꓫꓴ ꓟꓶˍ ꓥꓳ꓿ ꓙꓲ ꓫꓬꓹ ꓢꓴ ꓔꓯ ꓘꓳ ꓣꓴ ꓢꓴ ꓠꓬ ꓙꓲ ꓫꓬꓹ ꓢꓴ ꓟꓶˍ ꓟ ꓡꓯꓼ ꓫꓴ ꓟꓶˍ ꓥꓳ꓿ ꓮ ꓡꓲ ꓐꓯˍ ꓕꓲ ꓗꓪ ꓟꓷꓽ ꓠꓷꓹ ꓝꓸ ꓢꓴ ꓔꓯ ꓘꓳ ꓣꓴˍ ꓟ ꓠꓬ ꓬꓲ ꓑꓯꓹ ꓟꓶˍ ꓟ ꓡꓯꓼ ꓫꓴ ꓶꓼ ꓤ ꓫꓱꓹ ꓤ ꓟꓶ ꓠꓴ ꓖꓶ ꓑꓯꓹ ꓟꓶ ꓓꓴ ꓥ꓿ ꓮ ꓡꓲ ꓕꓲ ꓧꓪꓹ ꓙꓳ ꓕꓯ ꓠꓬ ꓕꓲ ꓗꓪ ꓕꓲ ꓪꓽ ꓔꓲ ꓕꓳ 17 ꓕꓱ ꓠꓯꓸꓼ ꓗꓪ ꓟꓸ ꓟꓲ ꓕꓲ ꓟ ꓙꓳ ꓥ꓿ ꓬꓴ-ꓔ ꓪ ꓔꓲ ꓬꓹ-ꓧ ꓕꓲ ꓟ ꓠꓬ ꓪꓴ-ꓢ ꓚꓱꓹ ꓗꓪ ꓕꓲ ꓫꓵꓹ ꓟꓽ ꓛꓱ ꓮꓸ ꓖ ꓟꓽ ꓙꓳ꓿ ꓠꓲꓽ ꓤ ꓢꓲ ꓤ ꓔꓯ ꓪꓴꓸ ꓓꓵ ꓕꓱꓼ ꓠꓹ ꓟ ꓬꓲ ꓔꓬ ꓬꓲ ꓢꓲ ꓟ ꓡꓰ ꓠꓲ ꓠꓲꓽ ꓟ ꓠꓲꓽ ꓡ ꓞꓳ ꓠꓲꓽ ꓔꓯ ꓦ ꓡꓱ ꓢꓴ ꓠꓲꓽ ꓔꓯ ꓪꓴꓸ ꓓꓵ ꓕꓱꓼ ꓢꓴ꓿ ꓪꓴꓸ ꓡꓰ ꓠꓬ ꓬꓲ-ꓡꓲ-ꓬ ꓟꓶ ꓦꓬꓼ ꓠꓬꓲ ꓗꓪ ꓠꓬ ꓮꓽ ꓟꓬꓹ ꓫꓵꓽ ꓟꓬ ꓗꓷ ꓮꓽ ꓘꓶꓸ ꓬꓰ ꓡꓰ ꓬꓲ-ꓡꓲ-ꓬ ꓔꓯ ꓖꓼ ꓣꓴˍ ꓟ ꓪꓽ ꓜꓱꓽ ꓔꓱꓹ ꓡꓳ ꓘꓳ ꓫꓵꓹ ꓮꓽ ꓘꓶꓸ ꓫ ꓙꓰ ꓗꓷꓳ꓿ ꓕꓱ ꓡꓱ ꓗꓪ ꓐꓳ ꓬꓰ ꓚꓲ ꓖꓶ ꓟꓽ ꓬꓲꓼ ꓡ ꓪ꓿ ꓠꓴ ꓪꓽ ꓔꓯ ꓮ ꓡꓲ ꓐꓯ꓾ ꓠꓴ ꓪꓽ ꓔꓯ ꓕꓱ ꓗꓪ ꓐꓯ ꓠꓬ ꓮꓸ ꓫꓵ ꓐꓯ ꓬꓰ ꓚꓲ ꓖꓶ ꓟꓽ ꓬꓲꓼ ꓡ ꓪ ꓝꓮꓲ ꓠꓬ ꓮ ꓡꓲ ꓐꓯ ꓟꓶꓽ ꓦ ꓥ ꓟꓲ ꓟꓽ ꓦ ꓡ ꓪ ꓐꓯ ꓕꓯ ꓮꓽ ꓢꓳꓸ ꓡꓰ ꓠꓬ ꓘꓱꓹ ꓛꓰꓹ ꓪ ꓟꓽ ꓛꓰꓹ ꓟꓽ ꓓ ꓡꓯ꓿ ꓬꓹ-ꓧ ꓠꓬ ꓔꓯ ꓢꓰꓼ ꓓꓳ ꓣꓳ ꓫꓵ꓿ ꓖꓳ ꓕꓯ ꓠꓬ ꓬꓲ ꓢ-ꓡꓷ-ꓩꓴ ꓦꓲ ꓗꓪ ꓛꓲ ꓪ꓾ ꓢ-ꓡꓷ-ꓩꓴ ꓟꓶꓽ ꓛꓵꓽ ꓟ ꓦꓲ ꓗꓪ ꓛꓲ ꓕꓯ ꓠꓬ ꓬꓲ-ꓡꓲ-ꓬ ꓖꓴ ꓗꓪ ꓛꓲ ꓪ꓿ ꓖꓳ ꓕꓯ ꓠꓬ ꓮ ꓠꓴ ꓪꓽ ꓮꓸ ꓫꓵ ꓧꓪ ꓡ ꓥ ꓐꓯ ꓕꓯ ꓳ ꓥꓪ ꓠꓽ ꓢꓲ ꓦꓲ ꓡꓰ ꓧꓪ ꓡ ꓥ ꓡꓯ꓿ ꓠꓬꓲ ꓟꓲ ꓕꓱ ꓟ ꓥꓪ ꓠꓬꓲ ꓟꓸ ꓡ ꓠꓬ ꓑ ꓑ ꓮ ꓡꓲ ꓐꓯ ꓫꓪ ꓧꓶꓽ ꓔꓲ ꓡꓰ ꓣꓳ ꓝꓮꓲ ꓠꓬꓲ ꓮꓽ ꓛꓬ ꓞꓲ ꓕꓲ ꓗꓷ ꓛꓲ ꓮꓽ ꓓꓰ ꓟ ꓡꓱ ꓟꓵ ꓠ ꓛꓲ ꓮꓽ ꓓꓰ ꓙꓳˍ ꓥ ꓐꓱ ꓫꓵ꓿ ꓗꓸ ꓓꓯ ꓠꓬ ꓬꓲ-ꓡꓲ-ꓬ ꓐꓯ ꓠꓬ ꓖꓳ ꓡꓱ ꓠꓬ ꓥꓪ ꓔꓯ ꓮꓸ ꓟꓲ ꓫꓬꓹ ꓖꓶ ꓡꓯ꓿ ꓖꓳ ꓡꓱ ꓜꓰꓽ ꓓꓽ ꓟ ꓠꓴ ꓟꓸ ꓡ ꓜꓽ ꓐꓯ ꓕꓯ ꓠꓬ ꓖꓳ ꓡꓱ ꓠꓴ ꓪꓽ ꓐꓱ ꓶ ꓕꓲ ꓘꓳ ꓮ ꓡꓲ ꓐꓯ ꓢ ꓘꓳ ꓐꓶꓽ ꓠꓯꓸꓼ ꓗꓪ ꓠꓴ ꓪꓽ ꓟꓶꓽ ꓦ ꓟꓽ ꓡ ꓕ ꓑꓳꓸ ꓠꓴ ꓪꓽ ꓐꓱ ꓶ ꓠꓬ ꓶꓼ ꓤ ꓫꓱꓹ ꓤ ꓒꓬꓱꓼ ꓡ ꓝꓲˍ ꓥꓳ ꓕꓱ ꓡꓱ ꓐꓯˍ꓿ ꓖꓳ ꓡꓱ ꓠꓬꓲ ꓖꓳ ꓗꓪ ꓟꓶꓽ ꓛꓵꓽ ꓟ ꓢ-ꓡꓱ-ꓩ ꓟꓶꓽ ꓛꓵꓽ ꓟ ꓬꓲ ꓪꓽ ꓠꓬꓲꓽ ꓟꓸ ꓡ ꓠꓬ ꓬꓲ-ꓡꓲ-ꓬ ꓔꓯ ꓟꓲ ꓖꓶ ꓗꓷꓳ꓿ ꓬꓲ ꓟꓸ ꓡ ꓜꓽ ꓓꓳ ꓗꓸ ꓠꓯ ꓠꓬ ꓕꓲ ꓠꓬꓲ ꓔꓱꓹ ꓠꓬꓲ ꓖꓶ ꓕꓲ ꓘꓴꓸ ꓔꓯ ꓙꓳˍ ꓟ ꓔ ꓔ ꓔ ꓥꓳ ꓜꓽ ꓫꓸ ꓠꓯ ꓮ ꓐꓶ ꓮ ꓟꓬꓱꓽ ꓔꓱꓹ ꓠꓬ ꓮ ꓟꓸ ꓟꓸ ꓕꓲ ꓘꓴꓸ ꓙꓳˍ ꓢꓴ ꓖꓳ ꓟ ꓣꓳ ꓢꓲ ꓠꓲ ꓑ ꓑ ꓔꓲ ꓜꓽ ꓢ ꓘꓳ ꓐꓶꓽ ꓟ ꓕꓳ ꓣꓴ ꓗ ꓠꓬꓲ ꓗ ꓶꓼ ꓤ ꓫꓱꓹ ꓤ ꓟ ꓶꓼ ꓤ ꓫꓱꓹ ꓤ ꓮ ꓡꓲ ꓐꓯ ꓡꓴ ꓒꓬꓱꓼ ꓡꓳ꓿ ꓮꓸ ꓫꓵ ꓐꓴ ꓓꓴ ꓪꓴ-ꓢ ꓬꓲ ꓟꓷꓽ ꓠꓷꓹ ꓞꓲ ꓔꓯ ꓣꓱꓽ ꓙ ꓟ ꓐꓴ ꓓꓴ ꓖꓳ ꓡꓱ ꓠꓬꓲ ꓚꓱꓹ ꓒꓯꓹ ꓐꓴ ꓮ ꓟꓬ ꓟꓽ ꓞꓲ ꓠꓲꓹ ꓗꓪ ꓫꓵ ꓓꓴ ꓙꓳˍ꓿ ꓪꓴ-ꓢ ꓠꓯꓸꓼ ꓗꓪ ꓠꓽ ꓟꓬꓽ ꓠꓹ ꓟ ꓶꓼ ꓤ ꓫꓱꓹ ꓤ ꓙꓳˍ꓿ ꓪꓴ-ꓢ ꓬꓲ ꓟꓷꓽ ꓠꓷꓹ ꓝꓸ ꓢꓴ ꓔꓯ ꓣꓱꓽ ꓙ ꓟ ꓐꓴ ꓓꓴ ꓢ ꓘꓳ ꓐꓶꓽ ꓗꓪ ꓛꓲ ꓕꓳ ꓗꓪ ꓣꓴ ꓓꓰ ꓖ ꓥꓳ ꓤ ꓓꓰ ꓖ ꓮ ꓠꓬ ꓕꓲ ꓠꓬꓲ ꓔꓱꓹ ꓠꓬ ꓮ ꓠꓹ ꓔꓱꓹ ꓠꓬ ꓮ ꓟꓶ ꓡꓰ ꓙꓳˍ ꓢꓯꓼ ꓳ ꓮ ꓟꓶ ꓮ ꓟꓶ ꓕꓲ ꓘꓴꓸ ꓙꓳˍ ꓢꓴ ꓖꓳ ꓟ ꓣꓳ ꓫꓸ ꓠꓯꓼ ꓖꓶ ꓙꓳ ꓪ ꓠꓬꓲ ꓖꓶ ꓙꓳ ꓗꓹ ꓗꓹ ꓛꓲ ꓗꓹ ꓟ ꓛꓲ ꓮ ꓟꓬ ꓟꓽ ꓞꓲ ꓠꓲꓹ ꓗꓪ ꓫꓵ ꓓꓴ ꓙꓳ꓿ ꓖꓳ ꓡꓱ ꓠꓬꓲ ꓪꓴ-ꓢ ꓬꓲ ꓟꓷꓽ ꓠꓷꓹ ꓝꓸ ꓢꓴ ꓔꓯ ꓣꓱꓽ ꓙ ꓟ ꓠꓽ ꓟꓷꓽ ꓠꓷꓹ ꓝꓸ ꓢꓴ ꓡꓯꓼ ꓫꓴ ꓑꓯꓹ ꓟꓶˍ ꓥꓳ ꓐꓯˍ ꓟ ꓠꓽ ꓕꓱ ꓟ ꓔꓯ ꓐꓯ ꓔꓬ ꓫꓵꓽ ꓥ ꓐꓷˍ ꓚꓱꓹ ꓒꓯꓹ ꓐꓴ꓿ ꓖꓳ ꓡꓱ ꓠꓬꓲ ꓮꓽ ꓘꓶꓸ ꓠꓲꓹ ꓗꓪ ꓫꓵ ꓓꓴ ꓙꓳˍ ꓪ ꓥ꓿ ꓕꓲ ꓧꓪꓹ ꓙꓳˍ ꓕꓯ ꓟꓸ ꓒ ꓕꓲ ꓪꓽ ꓠꓬ ꓪꓽ ꓜꓱꓽ ꓗꓪ ꓞꓳ ꓦꓲ ꓕꓲ ꓖ ꓗꓪ ꓳ ꓧꓶ ꓠꓽ ꓣꓳ ꓙꓳ ꓢꓲ ꓒꓯꓹ ꓠꓬꓲ ꓗꓪ ꓳ ꓧꓶ ꓠꓽ ꓕꓯ ꓠꓬ ꓬꓲ ꓟꓹ ꓟ ꓐꓰ ꓬꓲ ꓤ ꓠꓬꓲꓽ ꓟꓸ ꓡ ꓡꓰ ꓔꓬ ꓙꓳ꓿ ꓗꓷ ꓠꓬ ꓥꓪꓸ ꓧꓪꓽ ꓕꓲ ꓟ ꓡꓱꓻ ꓔꓬ ꓙꓳ꓿ ꓥꓪꓸ ꓧꓪꓽ ꓕꓲ ꓟ ꓡꓱꓻ ꓔꓬ ꓥꓳ ꓐꓯ ꓠꓬ ꓟꓸ ꓒ ꓟ ꓑꓲ ꓡ ꓠꓬ ꓟꓸ ꓒꓳ ꓠꓴ ꓜꓽ ꓜꓽ ꓔ ꓟꓽ ꓜꓽ ꓔ ꓦꓰꓼ ꓐꓯˍ ꓙꓳ꓿ ꓬꓲ ꓤ ꓠꓬ ꓥꓪ ꓜꓽ ꓥꓪ ꓜꓽ ꓕꓲ ꓕꓶꓸ ꓔꓯ ꓟꓸ ꓒ ꓕꓯ ꓘꓹ ꓖꓶ ꓜꓽ ꓢꓯ ꓪꓴ-ꓢ ꓚ ꓣꓳ ꓟꓸ ꓡ ꓜꓽ ꓓꓴ ꓐꓯˍ ꓙꓳ꓿ ꓮ ꓚ ꓕꓲ ꓐꓶꓽ ꓟ ꓠꓬ ꓣꓳ ꓟꓸ ꓡ ꓜꓽ ꓓꓴ ꓥꓳ꓿ ꓟꓸ ꓒ ꓠꓬ ꓕꓲ ꓐꓶꓽ ꓛꓲ ꓜꓽ ꓘꓴ ꓐ ꓥꓪꓸ ꓧꓪꓽ ꓟ ꓕꓲ ꓐꓯˍ ꓙꓳ꓿ ꓗꓷ ꓕꓯ ꓠꓬ ꓬꓲ ꓤ ꓟ ꓠꓬ ꓖꓪ ꓘꓶꓻ ꓛꓲ ꓠꓬꓲ ꓕꓲ ꓔꓱꓹ ꓠꓬꓲ ꓕꓲ ꓔꓱꓹ ꓠꓬꓲ ꓕꓯ ꓠꓬ ꓟꓸ ꓒ ꓟ ꓖꓶ ꓟꓬ ꓟꓬ ꓦꓲ ꓟꓶ ꓥ ꓙꓳ ꓖꓳ ꓦꓬꓼ ꓟ ꓕꓱ ꓡꓱ ꓤ ꓕꓱ ꓡꓱ ꓤ ꓖꓳ ꓡꓱ ꓤ ꓖꓳ ꓡꓱ ꓤ ꓤ ꓕꓯ ꓠꓬ ꓕꓲ ꓐꓶꓽ ꓟ ꓤ ꓖꓳ ꓕꓯ ꓒꓳꓹ ꓓꓴ ꓬꓰ ꓙꓳ꓿ ꓝꓮꓲ ꓕꓲ ꓐꓶꓽ ꓟ ꓒꓳꓹ ꓓꓴ ꓕꓯ ꓮ ꓟꓳ ꓮ ꓟꓳ ꓕꓲ ꓐꓶꓽ ꓟ ꓠꓲ ꓒꓳꓹ ꓓꓴ ꓬꓰ ꓪ꓿ ꓖꓶ ꓕꓲ ꓐꓶꓽ ꓤ ꓓꓻ ꓓꓳ ꓡꓯ ꓟꓳ ꓕꓱ ꓡꓱ ꓗꓷ ꓡꓳ ꓫꓵꓽ ꓥ ꓟꓲ ꓙꓳ꓿ ꓮ ꓟꓳ ꓮ ꓟꓳ ꓕꓲ ꓐꓶꓽ ꓟ ꓖꓶ ꓒꓳꓹ ꓓꓴ ꓬꓰ ꓪ ꓐꓯ ꓕꓯ ꓬꓲ ꓟꓸ ꓡ ꓤ ꓟꓽ ꓪ ꓓꓴ ꓡꓯ꓿ ꓪꓴ-ꓢ ꓟꓲꓽ ꓬꓰ ꓢꓴ ꓕꓱ ꓡꓱ ꓦꓰꓼ ꓟꓶˍ ꓐꓯ ꓥꓳ꓿ ꓖꓳ ꓡꓱ ꓖꓶ ꓤ ꓠ ꓗꓹ ꓫꓵꓽ ꓥ ꓐꓷˍ ꓥ꓿ ꓮꓽ ꓘꓶꓸ ꓠꓲꓹ ꓘꓪ ꓫꓵ ꓓꓴ ꓙꓳˍ ꓪ꓿ ꓖꓳ ꓡꓱ ꓠꓬꓲ ꓙꓳ ꓐꓯ ꓐꓳ꓿ ꓖ-ꓡ-ꓕꓲ-ꓬ ꯊꓳ 4 ꓕꓱ 4 ꓝꓲ ꓗꓪ ꓡꓰ ꓐꓯ꓾ ꓶꓼ ꓓꓳ ꓫꓱꓹ ꓓꓳ ꓢꓳ ꓟꓴ ꓢꓲ ꓠꓬꓲ ꓬꓲ ꓙꓳˍ ꓟ ꓗꓪ ꓡꓰ ꓐꓯ꓾ ꓟꓸ ꓢꓴ ꓔꓯ ꓡꓰ ꓐꓯ꓾ ꓣꓱꓽ ꓙ ꓠ ꓗꓹ ꓥ ꓐꓯ꓿ ꓠꓬꓲꓸ ꓟꓲ ꓣꓳ ꓕꓱ ꓗꓪ ꓟꓸ ꓒ ꓠꓬ ꓬꓲ ꓡꓰ ꓐꓯ꓾ ꓬꓲ ꓦ ꓟꓲ ꓙꓳˍ ꓟꓽ ꓙꓳ ꓟ꓾ ꓬꓲ ꓪꓽ ꓟꓴ ꓪꓽ ꓟꓯꓸ ꓬꓲ ꓔꓬ ꓟꓽ ꓬꓲ ꓔꓬ ꓟ꓾ ꓬꓲ ꓖꓳ ꓗꓪ ꓢꓲꓹ ꓓꓶ ꓠꓬꓲ ꓔꓬ ꓟꓽ ꓬꓲ ꓔꓬ ꓟ꓿ ꓖꓳ ꓠꓬꓲ ꓚꓴ ꓒꓯꓹ ꓐꓴ ꓪꓴ-ꓢ ꓖꓶ ꓡ ꓟ ꓗꓪ ꓐꓰ ꓠꓬꓲꓸ ꓟꓲ ꓣꓳ ꓟꓸ ꓢꓴ ꓔꓯ ꓠꓬꓲꓸ ꓟꓲ ꓕꓱ ꓗꓪ ꓟꓸ ꓒ ꓐꓴ ꓔꓯ ꓦꓵꓻ ꓙ ꓠ ꓗꓹ ꓟ ꓠꓽ ꓪꓴ-ꓢ ꓠꓲꓹ ꓡꓶꓽ ꓥ ꓐꓷˍ ꓥ꓿ ꓡꓴꓽ ꓘꓹ ꓕꓳ 8 ꓕꓱ 3 ꓝꓲ ꓗꓪ 1 ꓝꓲ ꓠꓬꓲ ꓕꓱ ꓗꓪ ꓮꓸ ꓟꓬ ꓟꓽ ꓞꓲ ꓐꓲꓳ ꓕꓲ ꓘꓶꓽ ꓙꓳˍ꓿ ꓡꓴꓽ ꓘꓹ ꓕꓳ 8 ꓕꓱ 3 ꓝꓲ ꓕꓱ ꓗꓪ ꓕꓱ ꓡꓱ ꓐꓯˍ꓾ ꓩꓴ-ꓡꓲ ꓦꓲ ꓙꓵꓽ ꓢꓴ ꓘꓴ-ꓢ ꓬꓲ ꓤ ꓟꓶ ꓬꓳ-ꓦ-ꓠ ꓐꓰ ꓢꓴ-ꓢ-ꓠ ꓐꓰ ꓠꓱꓸ ꓐꓯꓼ ꓤ ꓟꓶ ꓤ ꓮꓽ ꓟꓬꓹ ꓣꓳ ꓠꓬ ꓚꓲ ꓛꓬ ꓒꓴ ꓣꓱꓽ ꓢꓲ ꓬꓰ-ꓢꓴˍ ꓐꓰ ꓬꓲ ꓚꓳ ꓒꓯꓹ ꓐꓴ ꓔꓯ ꓣꓱꓽ ꓙˍ ꓡꓳ꓿ ꓟꓸ ꓟꓲ ꓕꓲ ꓝꓲ ꓟ ꓗꓷ ꓮꓸ ꓟꓬꓸ ꓟꓽ ꓞꓲ ꓠꓲꓹ ꓗꓪ ꓫꓵ ꓓꓴ ꓙꓳˍ꓿ ꓬꓲ ꓪꓽ ꓠꓬꓲ ꓫꓬꓽ ꓫꓬꓹ ꓐꓰ ꓬꓰ ꓟꓽ ꓠ꓿ ꓖꓳ ꓡꓱ ꓟꓲ ꓬꓲ ꓪꓽ ꓡꓯꓼ ꓒꓯꓹ ꓗꓪ ꓐꓰ ꓟꓽ ꓥ꓿ ꓟꓽ ꓪꓴꓸ ꓪꓴ-ꓢ ꓟꓲꓽ ꓬꓰ ꓔꓬ ꓟ ꓠꓴ ꓢꓪꓸ ꓠꓬꓲ꓿ ꓠꓬꓲꓸ ꓟꓲ ꓗꓸ ꓧꓪ ꓟꓲ ꓦꓬꓼ ꓠꓬꓲ ꓗꓪ ꓕꓱ ꓡꓱ ꓫꓬꓽ ꓫꓬꓽ ꓬꓰ ꓟꓽ ꓠ ꓪꓽ ꓫꓬꓽ ꓦꓬꓼ ꓠꓬꓲ ꓗꓷ ꓙꓳˍ꓿ ꓖꓳ ꓡꓱ ꓟꓽ ꓪꓴꓸ ꓟꓽ ꓪꓴꓸ ꓪꓴ-ꓢ ꓟꓲꓽ ꓬꓰ ꓔꓬ꓿ ꓕꓱ ꓗꓪ ꓐꓯ ꓕꓯ ꓠꓬ ꓕꓱ ꓗꓪ ꓢꓲꓽ ꓒ ꓟꓲ ꓬꓰ ꓢꓴ ꓟꓽ ꓥ꓿ ꓕꓱ ꓗꓪ ꓡ ꓛꓲ ꓗ ꓟꓲꓽ ꓬꓰ ꓢꓴ ꓘꓴ-ꓢ ꓬꓲ ꓤ ꓟꓶ ꓬꓳ-ꓦ-ꓠ ꓐꓴ ꓢꓴ-ꓢ-ꓠ ꓐꓴ ꓤ ꓟꓶ ꓤ ꓐꓴ ꓮꓽ ꓟꓬꓹ ꓠꓬ ꓬꓰ-ꓢꓴˍ ꓐꓰ ꓬꓲ ꓚꓳ ꓒꓯꓹ ꓐꓴ ꓔꓯ ꓣꓱꓽ ꓙ ꓥ ꓕꓱ ꓡꓱ ꓐꓯˍ꓿ ꓮꓸ ꓟꓬꓸ ꓟꓽ ꓞꓲ ꓒꓵꓽ ꓫꓵꓽ ꓐꓯ ꓘꓶ ꓕꓲ ꓟ ꓥ꓿ ꓖꓳ ꓡꓱ ꓠꓬꓲ ꓮꓸ ꓟꓬꓸ ꓟꓽ ꓞꓲ ꓗꓹ ꓛꓲ ꓓꓴ ꓙꓳˍ ꓥ꓿ ꓬꓲ ꓢꓯꓼ ꓟꓽ ꓓꓳ ꓓꓳ ꓣꓱꓽ ꓙ ꓔꓬ ꓟ ꓠꓲꓹ ꓗꓪ ꓫꓵ ꓓꓴ ꓙꓳˍ꓿ ꓕꓱ ꓟ ꓔꓯ ꓓꓵꓽ ꓙ ꓛꓲ ꓡ ꓕꓯ ꓐꓳ ꓠꓬꓲ ꓘꓴ ꓓꓴ ꓞꓳ ꓥꓪ ꓕꓲ ꓫꓵꓽ ꓚꓬꓹ ꓟꓶˍ ꓠꓴ ꓮ ꓡꓲ ꓚꓬꓹ ꓟꓶˍ ꓟꓽ ꓚꓬꓹ ꓟꓶˍ ꓢꓲ ꓥ ꓕꓲ ꓫꓵꓽ ꓚꓬꓹ ꓟꓶˍ ꓐꓯ ꓟꓸ ꓖꓪ ꓠꓲ ꓐꓳ ꓠꓬꓲ ꓗꓪ ꓠꓬ ꓕꓲ ꓬꓲ ꓢꓯꓼ ꓮꓽ ꓘꓶꓸ ꓟꓶ ꓢꓲ ꓟꓬꓽ ꓘꓶꓸ ꓬꓲ ꓫꓵꓽ ꓕꓲ ꓩꓴꓸ ꓙꓳ ꓥ꓿ ꓠꓴ ꓢꓪꓸ ꓠꓬꓲ ꓥ ꓟꓽ ꓥ ꓟꓽ ꓢꓷ꓿ ꓠꓬꓲ ꓫꓵꓽ ꓕꓲ ꓫꓵꓽ ꓠꓬ ꓬꓲ ꓢꓯꓼ ꓮꓽ ꓘꓶꓸ ꓟꓽ ꓐꓵ ꓢꓲ ꓠꓲ ꓮꓽ ꓘꓶꓸ ꓢꓯꓼ ꓕꓵꓼ ꓓꓴ ꓣꓱꓽ ꓖꓶ ꓕꓲ ꓩꓴꓸ ꓙꓳ ꓢꓲ ꓐꓴ꓿ ꓢ ꓠꓬ ꓢꓯꓼ ꓕꓵꓼ ꓓꓴ ꓟꓽ ꓢꓷ꓾ ꓢꓯꓼ ꓕꓵꓼ ꓓꓴ ꓥ ꓟꓽ ꓥ ꓟꓽ ꓢꓷ꓿ ꓕꓱ ꓡꓱ ꓮꓽ ꓤ ꓤ ꓑꓶ ꓔꓶ ꓠꓶ ꓠꓶ ꓐꓯ ꓠꓲ ꓔꓯꓹ ꓔꓯꓹ ꓔꓳꓸ ꓣꓱꓽ ꓖꓶ ꓕꓲ ꓩꓴꓸ ꓙꓳ ꓐꓴ꓿ ꓥ ꓟꓽ ꓥ ꓥꓪ ꓕꓱ ꓡꓱ ꓟꓽ ꓪꓳꓹ ꓢꓪꓸ ꓕꓲ ꓢꓪꓸ ꓟꓶ꓿ ꓖꓯ ꓬꓲ ꓢꓯꓼ ꓟꓶ ꓢꓲ ꓟꓲꓽ ꓬꓰ ꓟ ꓖꓶ ꓙꓳ ꓥ ꓟꓽ ꓥ ꓙꓳ ꓥꓳ ꓡꓯ꓿ ꓝꓮꓲ ꓠꓬ ꓬꓲ ꓢꓯꓼ ꓟꓽ ꓟꓶ ꓟꓶ ꓟꓲꓽ ꓬꓰ ꓟ ꓖꓶ ꓙꓳ ꓥꓳ꓿ ꓮ ꓡꓲ ꓐꓯ ꓕꓲ ꓛꓱꓽ ꓬꓰ ꓟ ꓠꓬ ꓡꓯꓽ ꓘꓪ ꓬꓰ ꓟ ꓠꓬ ꓡꓯꓼ ꓶꓸ ꓕꓽ ꓢꓷꓸ ꓡꓰ ꓝꓲ ꓐꓱ ꓶ ꓢꓲꓽ ꓛꓬ ꓕꓳ ꓗꓪ ꓗꓳꓸ ꓟ ꓟꓲ ꓙꓳ ꓥꓳ꓿ ꓖꓳ ꓡꓱ ꓟꓲ ꓣꓳ ꓖꓶ ꓠꓲꓹ ꓡꓱ ꓬꓲ ꓚꓳ꓾ ꓠꓱꓸ ꓐꓯꓼ ꓢꓴ ꓖꓶ ꓢꓯꓼ ꓕꓵꓼ ꓚꓳ ꓟ ꓥ꓾ ꓠꓱꓸ ꓐꓯꓼ ꓢꓴ ꓖꓶ ꓬꓲ ꓚꓳ꓿ ꓖꓳ ꓡꓱ ꓠꓬꓲ ꓚꓴ ꓒꓯꓹ ꓐꓴ ꓪꓴ-ꓢ ꓟꓲꓽ ꓗꓪ ꓣꓱꓽ ꓙ ꓟ ꓠꓽ ꓥ꓿ ꓮꓸ ꓟꓬꓸ ꓟꓽ ꓞꓲ ꓒꓵꓽ ꓟ ꓑꓶꓸ ꓓꓴ ꓠꓬꓲꓸ ꓟꓲ ꓣꓳ ꓐꓳ ꓠꓬꓲ ꓢꓴ ꓮ ꓡꓲ ꓐꓯ ꓢꓯꓼ ꓟꓶ ꓟꓶ ꓢꓯꓼ ꓕꓵꓼ ꓢꓴ ꓡꓱꓸ ꓥ ꓢꓯꓼ ꓟꓽ ꓟꓶ ꓢꓯꓼ ꓕꓵꓼ ꓢꓴ ꓡꓱꓸ ꓥ ꓙꓲˍ ꓥꓳ ꓡꓰ ꓠꓬꓲꓸ ꓟꓲ ꓣꓳ ꓮ ꓡꓲ ꓕꓲ ꓩꓴ ꓟ ꓗꓪ ꓔꓬ ꓐꓷˍ꓾ ꓠꓬꓲꓸ ꓟꓲ ꓣꓳ ꓮ ꓡꓲ ꓕꓲ ꓩꓴ ꓟ ꓗꓪ ꓓꓵꓽ ꓞꓷꓹ ꓐꓷˍ ꓟ ꓣꓳ ꓢꓪ ꓠꓬꓲ ꓡꓯ꓿ ꓖꓳ ꓢꓲ ꓠꓲ ꓣꓳ ꓠꓬ ꓠꓲꓹ ꓡꓱꓼ ꓡꓱ ꓪꓴ-ꓢ ꓔꓯ ꓣꓱꓽ ꓙ ꓓꓴ ꓬꓲ ꓡꓯ ꓐꓰ ꓕꓱ ꓡꓱ ꓢꓯꓼ ꓖꓶ ꓠꓲꓹ ꓫꓵ ꓥ꓿ ꓕꓱ ꓟ ꓠꓬ ꓪꓴ-ꓢ ꓟꓲꓽ ꓗꓪ ꓣꓱꓽ ꓙ ꓟ ꓕꓲ ꓚꓱꓹ ꓥꓳ꓿ ꓝꓮꓲ ꓕꓲ ꓘꓶꓽ ꓗꓪ ꓠꓬ ꓒꓲ-ꓡꓲ-ꓒꓲ ꓕꓳ ꓶ ꓗꓪ ꓕꓲ ꓝꓲꓸ ꓵˍ ꓥꓳ ꓥ꓿ 4 ꓕꓱ 16 ꓐꓰ 18 ꓝꓲꓸ ꓗꓪ ꓕꓱ ꓡꓱ ꓐꓯˍ꓾ ꓥꓪ ꓕꓲ-ꓢ-ꓡꓳ-ꓠꓲ-ꓬ ꓗꓪ ꓔꓬ ꓕꓯˍ ꓟꓲ ꓥꓪ ꓣꓱꓽ ꓬꓯꓼˍ ꓟ ꓗꓪ ꓠꓴ ꓪꓽ ꓡꓰ ꓕꓲ ꓧꓪꓹ ꓗꓸ ꓠꓯꓸ ꓕꓲ ꓧꓪꓹ ꓖꓶ ꓩꓴ ꓡꓳ꓿ ꓥꓪ ꓠꓬ ꓠꓴ ꓪꓽ ꓡꓰ ꓖꓶ ꓡ ꓟ ꓔꓯ ꓧꓪ ꓔꓬ ꓟ ꓟꓽ ꓥ꓿ ꓠꓴ ꓪꓽ ꓶꓻ ꓡꓯꓼ ꓕꓳ ꓶ ꓗꓪ ꓬꓲ ꓐꓵꓽ ꓬꓲ ꓐꓶꓹ ꓟꓬꓽ ꓡ ꓠꓹ ꓟ ꓧꓪ ꓔꓬ ꓟ ꓥꓳ꓿ ꓠꓴ ꓪꓽ ꓡꓰ ꓖꓶ ꓩꓴ ꓡ ꓟ ꓡꓯꓼ ꓫꓴ ꓠꓬ ꓬꓲ-ꓑ-ꓩꓴ-ꓓꓲ-ꓕꓴ ꓗꓪ ꓐꓰ ꓥꓪ ꓣꓴ ꓟꓶ ꓡꓰˍ ꓠꓬꓲ ꓥꓪ ꓠꓽ ꓣꓱꓽ ꓖꓴ ꓟꓽ ꓓ ꓙꓳ ꓡꓰꓳ꓿ ꓡꓯꓼ ꓫꓴ ꓕꓱ ꓟ ꓠꓬ ꓫꓴꓸ ꓠꓱˍ ꓟ ꓐꓵꓽ ꓥ ꓢꓲ ꓪꓴ-ꓢ ꓘꓳ ꓣꓴ ꓓꓻ ꓡꓳ ꓫꓵꓽˍ ꓐꓰ ꓠꓲꓹ ꓒꓴˍ ꓟ ꓔꓲ ꓓꓴ ꓥ ꓡꓳ꓿ ꓒꓳ-ꓡꓳ ꓪꓴ-ꓢ ꓟꓲꓽ ꓬꓰˍ ꓟ ꓗꓪ ꓪꓴꓽ ꓧꓶ ꓟꓽ ꓗꓴꓸ ꓢꓴ ꓫꓱ ꓫꓱ ꓢꓯꓼ ꓕꓵꓼ ꓗꓷˍ ꓟ ꓠꓬ ꓗꓸ ꓠꓯꓸ ꓢꓲ ꓐꓶꓸ ꓡ ꓗꓪ ꓟꓽ ꓥ ꓟꓲꓽ ꓬꓰ ꓢꓴ ꓮꓽ ꓘꓶꓸ ꓙꓳˍ ꓐꓷ꓿ ꓮ ꓟꓶ ꓠꓬꓲꓸ ꓟꓲ ꓦꓬꓼ ꓠꓬꓲ ꓗꓪ ꓣꓳ ꓖꓶ ꓑ ꓙꓽ ꓠꓬ ꓥ ꓐꓲ ꓖꓶ ꓦꓯꓸ ꓐꓯˍ ꓟ ꓕꓲ ꓣꓳ ꓙꓳˍ ꓥ ꓟꓸ ꓟꓲ ꓚ ꓒ ꓐꓲ ꓖꓶ ꓦꓯꓸ ꓕꓱ ꓟ ꓪꓴ-ꓢ ꓟꓲꓽ ꓬꓰˍ ꓟ ꓠꓯꓸꓼ ꓗꓪ ꓮꓽ ꓘꓶꓸ ꓬꓲ ꓢꓶꓽ ꓓꓱꓼˍ꓿ ꓮꓸ ꓫꓵ ꓐꓴ ꓓꓴ ꓕꓲ ꓠꓬ ꓔꓳꓹ ꓙ ꓟ ꓬꓰ ꓙ ꓟ ꓖꓶ ꓥꓳ ꓠꓬꓲ ꓠꓬ ꓪꓽ ꓘꓴ ꓜꓴ ꓙꓳˍ ꓬꓲ ꓪꓽ꓿ ꓕꓱ ꓡꓱ ꓢꓯꓼ ꓕꓵꓼ ꓟ ꓐꓴ ꓓꓴ ꓪꓴ-ꓢ ꓟꓲꓽ ꓬꓰ ꓒꓬꓱꓼ ꓡ꓿ ꓬꓲ ꓟꓸ ꓟꓲ ꓠꓯꓸ ꓠꓯꓸ ꓙꓳˍ ꓟꓳꓸ ꓖꓶ ꓓꓴ ꓕꓳ ꓪꓽ ꓚ ꓢꓲ ꓠꓲ ꓦ ꓡꓱ ꓡꓳ ꓫꓵꓽ ꓟꓽ ꓥ꓿ ꓬꓲ ꓬꓰˍ ꓟ ꓮꓽ ꓙꓵ ꓠꓬ ꓬꓲ ꓟꓷꓽ ꓠꓷꓹ ꓗꓪ ꓫꓸ ꓕꓱˍ ꓟ ꓮꓽ ꓙꓵ ꓠꓬ ꓢꓳ ꓤ ꓡꓯ ꓠꓲꓹ ꓟ ꓗ ꓘꓶꓽ ꓒꓴ ꓖꓶˍ꓾ ꓢꓳ ꓤ ꓡꓯ ꓗꓸ ꓬꓲꓼ ꓡꓰ ꓝꓲˍ꓾ ꓢꓳ ꓤ ꓡꓯ ꓠꓲꓹ ꓟ ꓧꓪꓸ ꓛꓲ ꓡ ꓢꓳ ꓤ ꓐꓴ ꓮ ꓟꓯ ꓦ ꓡꓱ ꓡꓳ ꓐꓰ ꓐꓯ ꓓꓳ ꓡ ꓟ ꓫꓵꓽ ꓐꓴ ꓓꓴ ꓪꓴ-ꓢ ꓟꓬꓱꓽ ꓬꓰˍ ꓟ ꓑꓶꓸ ꓓꓴ ꓥꓳ꓿ ꓖꓳ ꓡꓱ ꓠꓬꓲꓸ ꓟꓲ ꓚꓴ ꓒꓯꓹ ꓐꓴ ꓣꓳ ꓮ ꓡꓲ ꓕꓲ ꓑꓳ ꓗꓪ ꓟꓲꓽ ꓬꓰ ꓔꓬ꓿ ꓪꓴ-ꓢ ꓣꓳ ꓪꓴ-ꓢ ꓟꓲꓽ ꓬꓰˍ ꓟ ꓮ ꓡꓲ ꓕꓲ ꓑꓳ ꓗꓪ ꓟꓲꓽ ꓬꓰˍ꓿ ꓠꓬꓲꓸ ꓟꓲ ꓣꓳ ꓘꓳ ꓣꓴ ꓞꓳ ꓗꓪ ꓮꓽ ꓘꓶꓸ ꓥꓪ ꓟꓲ ꓓꓳꓽ ꓖꓶ ꓔꓬ꓿ ꓕꓲ ꓗꓪ ꓗꓪ ꓶꓼ ꓓꓳ ꓫꓱꓹ ꓓꓳ ꓟꓲꓽ ꓬꓰ ꓠ ꓗꓷ ꓡꓰ ꓐꓯ ꓔꓯ ꓳ ꓟꓸ ꓒ ꓐꓴ ꓳ ꓟꓸ ꓟ ꓐꓴ ꓕꓱ ꓡꓱ ꓮꓽ ꓘꓶꓸ ꓢꓯꓼ ꓕꓵꓼ ꓠꓴ ꓪꓽ ꓟꓽ ꓙꓳˍ ꓥꓪ ꓢꓷꓸˍ꓿ ꓖꓳ ꓡꓱ ꓟꓲ ꓠꓴ ꓪꓽ ꓠꓯꓸꓼ ꓗꓪ ꓠꓲꓹ ꓟ ꓗꓪ ꓐꓰ ꓝꓴ ꓔꓴ ꓡ ꓟ ꓡꓰ ꓐꓯ ꓐꓲ ꓡꓶꓽ ꓡꓰˍ ꓟ ꓢꓯꓼ ꓟꓬ ꓫꓱ ꓫꓱ ꓠꓴ ꓪꓽ ꓠꓯꓸꓼ ꓗꓪ ꓟꓲꓽ ꓬꓰ ꓡ ꓟ ꓠꓽ ꓮꓸ ꓟꓬꓸ ꓟꓽ ꓞꓲ ꓟꓲ ꓡꓰ ꓓꓴ ꓟꓽ ꓓ ꓟ ꓚꓲ ꓘꓶꓽ ꓕꓲ ꓟ ꓥ꓿ ꓖꓳ ꓡꓱ ꓠꓬꓲ ꓣꓳ ꓘꓳ ꓣꓴ ꓞꓳ ꓐꓳ ꓕꓲ ꓣꓳ ꓡꓰ ꓕꓲ ꓣꓳ ꓢꓯꓼ ꓕꓵꓼˍ ꓟ ꓠꓬ ꓢꓯꓼ ꓕꓵꓼ ꓜꓳꓽ ꓡꓰ ꓪ꓿ ꓕꓱ ꓡꓱ ꓗꓪ ꓐꓳ ꓠꓲꓹ ꓟ ꓙꓲ ꓓꓴ ꓕꓽ ꓡꓰ ꓡꓰ ꓪꓴ-ꓢ ꓟꓲꓽ ꓗꓪ ꓣꓳ ꓠꓬ ꓡꓳꓹ ꓬꓲ ꓗꓪ ꓛꓲ ꓣꓱꓽ ꓙˍ ꓟ ꓬꓲꓼ ꓡꓯ ꓐꓰ ꓕꓱ ꓡꓱ ꓢꓯꓼ ꓖꓶ ꓠꓲꓹ ꓫꓵ ꓥ꓿ ꓟ ꓠꓲꓽ ꓠꓬ ꓢ ꓔꓱꓹ ꓥꓪ ꓠꓬꓲ ꓠꓲꓽ ꓝꓳˍ꓿ ꓠꓴ ꓪꓽ ꓠꓬꓲ ꓔꓱꓹ ꓠꓲꓽ ꓝꓳˍ ꓟ ꓠꓲꓽ ꓕꓲ ꓠꓲꓽ ꓟ ꓠꓬꓲꓽ ꓔꓱꓹ ꓢ ꓔꓱꓹ ꓡꓲ ꓔꓱꓹ ꓠꓽ ꓘꓶꓸ ꓟꓽ ꓙꓲ ꓙꓽ ꓪ꓿ ꓟ ꓠꓲꓽ ꓠꓬ ꓢ ꓔꓱꓹ ꓠꓲꓽ ꓓ ꓥ꓿ ꓤ ꓟꓶ ꓤ ꓐꓴ ꓮꓽ ꓘꓶꓸ ꓠꓲꓽ ꓟꓽ ꓚꓳ ꓡꓰ ꓟꓽ ꓢꓷꓸ ꓟ ꓖꓳ ꓡꓱ ꓗꓷ ꓠꓽ ꓟꓽ ꓕꓱ ꓘꓴꓸ ꓠꓽ ꓤ ꓟꓶ ꓤ ꓪꓴ ꓢꓲ ꓦꓲ ꓤꓶꓻ ꓐꓯˍ ꓟ ꓟ ꓠꓲꓽ ꓕꓱ ꓟ ꓠꓬ ꓢ ꓔꓱꓹ ꓠꓲꓽ ꓠꓹ ꓟ ꓡꓰ ꓐꓰ ꓪꓴ-ꓢ ꓟꓲꓽ ꓗꓪ ꓥ ꓟꓲ ꓢꓯꓼ ꓕꓵꓼˍ ꓟ ꓠꓬ ꓞꓳ ꓡꓰ ꓓꓴ ꓟꓽ ꓙꓳˍ ꓥ꓿ ꓪꓴ-ꓢ ꓟꓲꓽ ꓗꓪ ꓠꓲꓹ ꓡꓱˍ ꓟ꓾ ꓪꓴ-ꓢ ꓔꓯ ꓔꓲ ꓖꓶˍ ꓟ꓾ ꓪꓴ-ꓢ ꓔꓯ ꓟꓲꓽ ꓗꓪ ꓣꓱꓽ ꓙˍ ꓟ꓾ ꓙꓲˍ ꓟ ꓟꓲꓽ ꓗꓪ ꓢꓯꓼ ꓕꓵꓼˍ ꓟ꓾ ꓟꓸ ꓢꓴ ꓔꓯ ꓦꓵꓻ ꓙˍ ꓟ꓾ ꓶꓼ ꓓꓳ ꓫꓱꓹ ꓓꓳ ꓟꓲꓽ ꓗꓪ ꓢꓯꓼ ꓕꓵꓼˍ ꓟ ꓟꓲꓽ ꓠꓬ ꓪꓴ-ꓢ ꓟꓲꓽ ꓬꓰˍ ꓟ ꓥꓳ꓿ ꓖꓳ ꓡꓱ ꓠꓬꓲ ꓮ ꓡꓲ ꓕꓲ ꓣꓳ ꓥ ꓟꓲ ꓣꓱꓽ ꓠꓬ ꓠꓬꓲꓸ ꓟꓲ ꓦꓬꓼ ꓠꓬꓲ ꓕꓲ ꓠꓬꓲ ꓗꓪ ꓡꓰ ꓪꓴ-ꓢ ꓔꓯ ꓫꓸ ꓟꓳ ꓐꓯˍ ꓟ ꓟꓽ ꓥ꓿ ꓕꓲ ꓗꓳ ꓡꓱ ꓗꓪ ꓪꓴ-ꓢ ꓔꓯ ꓫꓸ ꓟꓳ ꓢꓲ ꓪꓴ-ꓢ ꓔꓯ ꓣꓱꓽ ꓙˍ ꓟ ꓗꓪ ꓠꓲꓹ ꓡꓱ ꓢꓯꓼ ꓕꓵꓼˍ ꓟ ꓗꓪ ꓣꓱꓽ ꓠꓬ ꓠꓲꓹ ꓟ ꓕꓽ ꓙꓰ ꓡꓰ ꓝꓲ ꓡꓯ꓿ ꓖꓳ ꓡꓱ ꓠꓬꓲ ꓠꓬꓲꓸ ꓟꓲ ꓣꓳ ꓢꓴ ꓗꓷ ꓟ ꓢ ꓘꓶꓽ ꓛꓲ ꓤ ꓣꓳ ꓢꓴ ꓗꓷ ꓪ꓿ ꓣꓳ ꓶꓼ ꓤ ꓫꓱꓹ ꓤ ꓟꓶ ꓚꓱꓹ ꓢ ꓘꓶꓽ ꓬꓲ ꓪꓴꓸ ꓕꓲ ꓘꓶꓽ ꓠꓬ ꓬꓲ ꓗꓴꓷꓼ ꓐꓰ ꓬꓲ ꓙꓵꓽ ꓫꓬꓼ ꓟ ꓠꓯ ꓧꓪꓹ ꓕꓲ ꓠꓬ ꓪꓴ-ꓢ ꓠꓬ ꓣꓳ ꓔꓯ ꓡꓴꓽ ꓖꓶ ꓡ ꓥꓳ ꓔ ꓖꓴ ꓡ ꓥꓳ ꓐꓯˍ ꓟ ꓕꓲ ꓘꓶꓽ ꓥ ꓪ꓿ ꓠꓬꓲ ꓘꓶꓽ ꓕꓲ ꓘꓶꓽ ꓠꓬ ꓪꓴ-ꓢ ꓔꓯ ꓞꓲ ꓐꓱ ꓕꓲ ꓐꓱ ꓖꓶˍ ꓟ ꓠꓬ ꓪꓴ-ꓢ ꓡꓰ ꓣꓳ ꓔꓯ ꓶꓼ ꓤ ꓫꓱꓹ ꓤ ꓖꓶ ꓚꓱꓹ ꓕꓲ ꓟ ꓥ ꓐꓷ꓿ ꓢ ꓘꓶꓽ ꓕꓲ ꓘꓶꓽ ꓗꓪ ꓠꓬ ꓪꓴ-ꓢ ꓟꓲꓽ ꓗꓪ ꓣꓱꓽ ꓙˍ ꓟ ꓕꓱ ꓟ ꓠꓬ ꓪꓴ-ꓢ ꓶꓼ ꓤ ꓫꓱꓹ ꓤ ꓟꓶ ꓚꓱꓹ ꓕꓲ ꓟ ꓥꓳ꓿ ꓖꓳ ꓡꓱ ꓠꓬꓲ ꓣꓳ ꓮ ꓡꓲ ꓕꓲ ꓒꓱ ꓗꓪˍ ꓟꓲ ꓪꓴ-ꓢ ꓟꓲꓽ ꓙꓲˍ ꓟ ꓟꓲꓽ ꓢꓯꓼ ꓕꓵꓼˍ ꓟ ꓠꓬ ꓠꓲꓹ ꓟ ꓟꓽ ꓙꓬ ꓬꓰˍ ꓕꓯ ꓠꓽ ꓣꓳ ꓠꓬ ꓟꓴꓽ ꓗꓪ ꓗꓪ ꓐꓬ ꓡꓰ ꓟꓽ ꓓ ꓟ ꓙꓵꓽ ꓟꓽ ꓙˍ ꓟ ꓪꓴ-ꓢ ꓗꓴꓷꓼ ꓐꓰ ꓶ ꓟꓲꓽ ꓬꓰ ꓔꓬ ꓡꓳ ꓐꓯˍ ꓟ ꓣꓳ ꓠꓲꓹ ꓟ ꓗꓪ ꓠꓲꓹ ꓪꓴꓽ ꓔꓳ ꓡꓯ ꓐꓰ ꓢꓯꓼ ꓖꓶ ꓓꓴ ꓟꓸ ꓟꓲ ꓕꓲ ꓗꓪ ꓛꓲ ꓥꓳ꓿